ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓰꓽ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 2 ꓦ ꓟ 10 ꓠꓬꓲ 2021 ꓘꓳꓼ ꓠꓽ ꓢ ꓠꓬꓲ ꓗꓪ ꓣꓳꓽ ꓐꓴ ꓠ ꓡꓳꓸ ꓪ ꓠꓹ ꓟ ꓓꓽ ꓪꓴꓸ ꓠꓬ ꓠꓬꓲꓸ ꓠꓬꓲ ꓠꓴ ꓠꓹ ꓟ ꓢꓲꓽ ꓫꓬ ꓕꓳ ꓶ ꓝꓲ ꓠꓱꓸ ꓐꓯꓼ ꓙꓵꓻ ꓠꓲꓹ ꓐꓰ ꓫꓸ ꓕꓱˍ ꓟ ꓚꓱꓹ ꓔꓶ ꓫꓵꓽ ꓔꓶ ꓙꓵꓽ ꓔꓶˍ ꓟ ꓚꓱꓹˍ ꓐꓰ ꓢꓷꓸ ꓙ ꓟꓳ ꓙ ꓘꓶꓽ ꓟꓲ ꓠꓯꓸ ꓡ ꓞꓳ ꓞꓳ ꓙꓳ ꓚꓱꓹˍ ꓐꓰ ꓡ ꓞꓳ ꓢꓷꓸ ꓙ ꓟꓳ ꓙ ꓚꓱꓹ ꓖꓳ ꓗꓸ ꓠꓯ ꓟꓴꓽ ꓖꓪ ꓡꓰ ꓫꓴ ꓕꓲ ꓚꓱꓹ ꓔꓯ ꓣꓳꓽ ꓐꓴ ꓠ ꓡꓳꓸ ꓪ ꓓꓴ ꓥꓳ꓿ ꓓꓽ ꓪꓴꓸ ꓠꓬ ꓠꓬꓲꓸ ꓠꓬꓲ ꓵ ꓠꓹ ꓟ ꓢꓲꓽ ꓫꓬ ꓕꓳ ꓶ ꓝꓲ ꓔꓯ ꓢꓲ-ꓢꓲ-ꓡꓲ-ꓬ ꓮꓸ ꓓꓴ ꓗꓪ ꓐꓰ ꓟꓴ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓫꓬꓹ ꓕꓳ ꓵ ꓠꓹ ꓟ ꓝꓲ ꓠꓬ ꓟ-ꓘꓳ ꓕꓳ ꓶ 7 ꓕꓱ 14 ꓝꓲ ꓗꓪ ꓐꓰ 23 ꓝꓲ ꓗꓪ ꓛꓲ꓿ ꓖꓳ ꓗꓸ ꓠꓯ ꓬꓰ-ꓢꓴ ꓡꓰ ꓞꓳ ꓜꓴꓻ ꓔꓯ ꓝꓮꓲ ꓘꓴ ꓜꓲꓼ ꓡ ꓢꓲ ꓠꓴ ꓪꓽ ꓮꓽ ꓙꓵ ꓥꓪ ꓔꓯ ꓠ ꓠꓹ ꓢꓲ ꓚ ꓜꓲꓼ ꓔ꓿ ꓠꓱ ꓫꓱꓸ ꓟ ꓗꓪ ꓐꓰ ꓞꓳ ꓤ ꓠꓯꓸꓼ ꓗꓪ ꓓꓴꓽ ꓡꓰˍ ꓟ ꓡꓰ ꓬꓲ ꓔꓯ ꓟꓽ ꓫꓬꓻ ꓟꓽ ꓗꓷ ꓡꓰ ꓝꓲ ꓟꓽ ꓗꓴꓸ꓿ ꓞꓳ ꓤ ꓠꓯꓸꓼ ꓗꓪ ꓐꓰ ꓓꓳ ꓡ ꓟ ꓠꓽ ꓬꓲ ꓔꓯ ꓟꓽ ꓫꓬꓻ ꓗꓷ ꓡꓰ ꓝꓲ ꓗꓴˍ ꓡꓳ ꓐꓯˍ ꓡꓳ꓿ ꓬꓰ-ꓢꓴ ꓠꓬ ꓞꓳ ꓜꓴꓻˍ ꓐꓰ ꓦ ꓗꓷ ꓢꓲ ꓦꓲ ꓗꓪ ꓓꓴꓽ ꓡꓰ ꓕꓯ ꓬꓲ ꓛꓳꓽ ꓒꓰꓹ ꓐꓴ ꓠꓬ ꓬꓲ ꓔꓯ ꓔꓯ ꓥꓳꓽ ꓕꓱ ꓟ ꓮꓸ ꓫꓵ ꓔꓯ ꓔꓯꓹ ꓟ ꓠ ꓠꓬꓲ ꓡ ꓡꓳ꓿ ꓬꓲ ꓡꓰ ꓬꓲ ꓪꓽ ꓔꓯ ꓠꓴ ꓪꓽ ꓟꓲ ꓗꓳ ꓘꓶꓽ ꓚ ꓜꓲꓼ ꓠꓲꓹ ꓟꓽ ꓡꓳꓼ ꓢꓰꓼ ꓡ꓿ ꓮꓸ ꓫꓵˍ ꓟꓲ ꓠꓱ ꓫꓱꓸ ꓟ ꓗꓪ ꓐꓰ ꓞꓳ ꓤ ꓠꓯꓸꓼ ꓓꓴꓽ ꓡꓰˍ ꓟ ꓡꓰ ꓬꓲ ꓔꓯ ꓟꓽ ꓫꓬꓻ ꓟꓽ ꓗꓷ ꓡꓰ ꓝꓲ ꓟꓽ ꓗꓴꓸ ꓟ ꓠꓴ ꓪꓽ ꓟꓽ ꓚ ꓜꓲꓼ ꓡ꓿ ꓮ ꓡꓲꓳ ꓐꓰ ꓠꓬ ꓖꓳ ꓟ ꓠꓽ ꓬꓲ ꓠꓲꓹ ꓟ ꓗꓪ ꓟꓽ ꓓꓴꓽ ꓡꓰ ꓡꓰ ꓬꓲ ꓦꓲ ꓛꓲ ꓗꓪ ꓡꓰ ꓓꓴꓽ ꓡꓰ ꓢꓲ ꓠꓱ ꓢꓲ ꓙꓲ ꓖꓴ ꓗꓪ ꓓꓳ ꓙꓰˍ ꓡꓳ ꓐꓯˍ ꓡꓳ꓿ ꓝꓮꓲ ꓬꓲ ꓡꓰ ꓞꓳ ꓤ ꓕꓲ ꓣꓳ ꓠꓯꓸꓼ ꓗꓪ ꓐꓰ ꓓꓳ ꓡ ꓟ ꓠꓽ ꓬꓲ ꓔꓯ ꓟꓽ ꓫꓬꓻ ꓗꓷ ꓡꓰ ꓝꓲˍ ꓡꓳ꓿ ꓮ ꓡꓲꓳ ꓐꓰ ꓠꓬ ꓞꓳ ꓤ ꓠꓲꓹ ꓟ ꓠꓯꓸꓼ ꓗꓪ ꓐꓰ ꓓꓳ ꓡ ꓟ ꓠꓬ ꓟꓽ ꓙꓲˍ ꓟ ꓔꓯ ꓓꓴꓽ ꓙꓽˍ ꓟ꓾ ꓟꓽ ꓢꓲꓽ ꓟꓽ ꓫꓬꓻ ꓟ꓾ ꓘꓴꓽ ꓤ ꓠꓲꓽ ꓤˍ ꓟ꓾ ꓞꓳ ꓤ ꓢꓰꓼˍ ꓟ꓾ ꓦꓰꓽ ꓛꓳꓽ ꓧꓪˍ ꓟ꓾ ꓟꓬꓽ ꓠꓲꓹˍ ꓟ꓾ ꓗꓶꓸˍ ꓟ꓾ ꓦꓯꓸ ꓠꓲꓹ ꓙꓵꓽˍ ꓟ꓾ ꓟꓬꓽ ꓦꓬꓻˍ ꓟ꓾ ꓪ ꓕꓱˍ ꓟ꓾ ꓠꓲꓹ ꓘꓹ ꓟ꓾ ꓞꓳ ꓙꓲꓽ ꓞꓳ ꓪꓴꓸ ꓡꓰ ꓐꓰ ꓬꓰˍ ꓟ ꓥ ꓡꓳ꓿ ꓥꓶˍ ꓟ ꓕꓱ ꓟꓬ ꓫꓵꓽ ꓠꓬ ꓞꓳ ꓤ ꓠꓲꓹ ꓗꓪ ꓐꓰ ꓓꓳ ꓡ ꓟ ꓥ ꓢꓲ ꓞꓳ ꓤ ꓔꓯ ꓟꓽ ꓫꓬ ꓗꓷ ꓡꓰ ꓝꓲ ꓐ ꓡ ꓡꓳ ꓐꓯˍ ꓡꓳ꓿ ꓮ ꓟꓶ ꓣꓳ ꓗ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿ ꓕꓱ ꓕꓲ ꓑꓹ ꓗꓪ ꓠꓬ ꓔꓲ ꓒ ꓤ ꓣꓳ ꓒꓴ ꓗꓪ ꓐꓰ ꓐꓯ ꓟꓸ ꓖꓶ ꓡ ꓟ ꓠꓱꓸ ꓐꓯ ꓙꓵꓻ ꓠꓬꓲˍ ꓐꓰ ꓫꓸ ꓕꓱˍ ꓟ ꓚꓱꓹ ꓔꓯ ꓣꓳ ꓐꓴ ꓠ ꓡꓳꓹ ꓓꓴ ꓬꓲ ꓡꓯ꓿ ꓮꓽ ꓙꓵ ꓢꓴ ꓧꓪ ꓧꓪ ꓕꓱ ꓕꓲ ꓙꓵꓹ Dialogue with Other Religions ꓠꓱꓸ ꓐꓯ ꓙꓵꓻ ꓠꓬꓲˍ ꓐꓰ ꓫꓸ ꓕꓱ ꓡꓯꓽ ꓘꓳˍ ꓟ ꓐꓯˍ ꓟ ꓙꓵꓽ ꓗꓪ ꓠꓬ ꓡꓳꓹ ꓟ ꓕꓲ ꓫꓵꓽ ꓠꓽ ꓗꓪ ꓙꓵꓻ ꓠꓲꓹ ꓕꓲ ꓟ ꓐꓰ ꓕꓲ ꓟ ꓫꓸ ꓕꓱ ꓡꓯꓽ ꓘꓳ ꓐꓱ ꓡꓯꓽ ꓘꓳ ꓢꓷꓸ ꓙ ꓟꓳ ꓙ ꓡꓯꓽ ꓘꓳˍ ꓟ ꓚꓱꓹ ꓔꓯ ꓟꓳꓸ ꓢꓯꓹ ꓝꓸ ꓢꓷꓸ ꓐꓯ ꓟꓸ ꓖꓶ ꓓꓴ ꓥꓳ꓿ ꓕꓱ ꓡꓱ ꓟꓲ ꓠꓯ ꓗꓪ ꓙꓵꓻ ꓠꓲꓹ ꓮꓽ ꓟꓬꓹ ꓙꓳˍ ꓟ ꓠꓯꓸꓼ ꓗꓪ ꓚꓲ ꓛꓬ ꓙꓵꓻ ꓠꓲꓹ ꓔꓯ ꓠꓬ ꓮꓽ ꓘꓶꓸ ꓙꓲˍ ꓟ ꓢꓳꓼ ꓢꓷꓸ ꓠꓱꓸ ꓐꓯꓼ ꓙꓵꓻ ꓠꓲꓹ ꓠꓬ ꓕꓲ ꓟ ꓡꓰ ꓟꓽ ꓙꓲ ꓐꓰ ꓕꓱ ꓡꓱ ꓟꓳꓻ ꓡꓰ ꓝꓲˍ ꓟ ꓠꓬ ꓠꓱꓸ ꓐꓯꓼ ꓙꓵꓻ ꓠꓲꓹ ꓚꓱꓹ ꓔꓯ ꓟꓳꓸ ꓮꓸ ꓫꓵ ꓥ ꓟꓲ ꓟꓽ ꓢꓷꓸ ꓔ ꓟ ꓪꓴꓸ ꓠꓬꓲ ꓠꓲ ꓥ ꓡꓳ ꓐꓰ ꓕꓱ ꓡꓱ ꓐꓯˍ ꓐꓷ꓿ ꓗꓴꓷꓼ ꓕꓲ ꓟ ꓘꓴꓽ ꓗꓪ ꓞꓳ ꓫꓵꓽ ꓞꓳ ꓙꓰꓽ ꓮꓽ ꓟꓬꓹ ꓕꓱ ꓡꓱ ꓔꓬ ꓟ ꓥ ꓢꓲ ꓠꓬꓲ ꓖꓳ ꓟ ꓞꓳ ꓫꓵꓽ ꓞꓳ ꓙꓰꓽ ꓐꓴ ꓠꓯꓸꓼ ꓗꓪ ꓟꓳꓻˍ ꓟ ꓟꓽ ꓪꓽ ꓡꓯꓽ ꓘꓳ ꓙꓵꓻ ꓠꓲꓹ ꓟꓽ ꓪꓽ ꓡꓯꓽ ꓘꓳ ꓕꓲ ꓡꓱ ꓫꓵꓽ ꓙꓳˍ ꓡꓳ꓿ ꓕꓲ ꓐꓱ ꓠꓬ ꓒꓵꓽ ꓒ ꓐꓴ ꓠꓯꓸꓼ ꓗꓪ ꓐꓰ ꓫꓱꓸ ꓡ ꓟ ꓙꓵꓻ ꓠꓲꓹ ꓔꓯ ꓙꓵꓻ ꓔꓬ ꓢꓴ ꓙꓳˍ ꓡꓳ꓿ ꓕꓲ ꓐꓱ ꓠꓬ ꓟꓲ ꓠꓯ ꓗꓪ ꓟ ꓙꓵꓻ ꓠꓲꓹ ꓓꓽ ꓟ ꓔꓯ ꓙꓵꓻ ꓔꓬ ꓟ ꓕꓲ ꓡꓱ ꓫꓵꓽ ꓥ ꓟꓲ ꓙꓳ꓿ ꓖꓳ ꓟ ꓡꓰ ꓟꓽ ꓞꓲ ꓕꓲ ꓐꓱ ꓗꓴꓷꓼ ꓗꓪ ꓠꓬ ꓖꓳ ꓟ ꓙꓵꓻ ꓠꓲꓹ ꓓꓽ ꓟ ꓠꓬ ꓬꓲ ꓪꓽ ꓗꓴꓷꓼ ꓘꓴꓽ ꓗꓪ ꓟ ꓒꓬꓱꓼ ꓡ ꓟ ꓙꓳˍ ꓡꓳ꓿ ꓖꓳ ꓡꓱ ꓗꓴꓷꓼ ꓘꓴꓽ ꓗꓪ ꓔꓬ ꓟ ꓞꓳ ꓫꓵꓽ ꓞꓳ ꓙꓰꓽ ꓮꓽ ꓙꓵ ꓠꓬ ꓙꓵꓻ ꓠꓲꓹ ꓥ ꓔ ꓑꓳꓸ ꓔꓯ ꓢꓷꓸ ꓠꓹ ꓟ ꓐꓱ ꓶ ꓢꓳ ꓠꓹ ꓟ ꓚꓱꓹ ꓙꓳ ꓠꓬꓲ ꓔ ꓥ꓿ ꓖꓳ ꓡꓱ ꓢꓳ ꓠꓹ ꓟ ꓚꓱꓹ ꓪ ꓠꓹ ꓟ ꓐꓱ ꓶ ꓥ ꓟꓲ ꓬꓰ ꓖꓶ ꓠꓬꓲ ꓔ ꓥ꓿ ꓟꓬꓽ ꓠꓬꓲ ꓐꓶꓹ ꓠꓬꓲ ꓣꓳ ꓕꓲ ꓠꓬꓲ ꓡꓰ ꓕꓲ ꓠꓬꓲ ꓟꓳꓻ ꓔꓬ ꓟ ꓣꓳ ꓑ ꓔꓲ ꓗꓪ ꓔꓬ ꓢꓴ ꓙꓲ ꓔꓬ ꓟ ꓙꓵꓻ ꓠꓲꓹ ꓔꓯ ꓣꓳ ꓢꓷꓸ ꓠꓬꓲ ꓔ ꓥ꓿ ꓣꓳ ꓐꓰ ꓕꓲ ꓪꓺꓼ ꓕꓲ ꓛꓳ ꓟꓬꓱꓽ ꓬꓰ ꓔꓬ ꓟ ꓛꓳꓽ ꓒꓯꓹ ꓛꓳꓽ ꓤ ꓐꓴ ꓙꓵꓻ ꓠꓲꓹ ꓔꓯ ꓣꓳ ꓢꓷꓸ ꓠ ꓗꓹ ꓡꓳ꓿ ꓙꓵꓻ ꓠꓲꓹ ꓕꓲ ꓟ ꓡꓰ ꓕꓲ ꓟ ꓟꓸ ꓖꓶ ꓡ ꓟ ꓛꓳ ꓚꓱꓹ ꓥ ꓔ ꓑꓳꓸ ꓔꓯ ꓥ ꓟꓲ ꓣꓳ ꓢꓷꓸ ꓠ ꓗꓹ ꓡꓳ꓿ ꓙꓵꓻ ꓠꓲꓹ ꓕꓲ ꓟ ꓡꓰ ꓕꓲ ꓟ ꓠꓯꓸꓼ ꓗꓪ ꓬꓲ ꓒꓵꓽ ꓐꓯ ꓞꓲꓹ ꓟꓽ ꓓ ꓟ ꓕꓲ ꓡꓱ ꓫꓵꓽ ꓙꓲˍ ꓟ ꓚꓱꓹ ꓮꓽ ꓟꓬꓹ ꓙꓳˍ ꓟ ꓔꓯ ꓣꓳ ꓢꓷꓸ ꓠ ꓗꓹ ꓡꓳ꓿ ꓙꓲ ꓠꓲꓹ ꓕꓲ ꓟ ꓡꓰ ꓕꓲ ꓟ ꓚꓱꓹ ꓔꓯ ꓣꓳ ꓢꓳ ꓪ ꓠꓹ ꓟ ꓬꓲ ꓚꓱꓹ ꓟꓽ ꓙꓳ꓾ ꓢꓷꓸ ꓠꓹ ꓟ ꓬꓲ ꓚꓱꓹ ꓟꓽ ꓙꓳ꓿ ꓖꓳ ꓟ ꓡꓰ ꓟꓽ ꓞꓲ ꓚꓲ ꓛꓬ ꓥ ꓟꓲ ꓠꓲꓹ ꓟ ꓟꓽ ꓐ ꓕꓱ ꓡꓰ ꓔ ꓠꓬ ꓖꓳ ꓓꓰ ꓘꓴꓸ ꓖꓳ ꓓꓰ ꓗꓴꓷꓼ ꓗꓪ ꓔꓬ ꓟ ꓞꓳ ꓤ ꓐꓴ ꓠꓬ ꓙꓲ ꓠꓲꓹ ꓚꓱꓹ ꓔꓯ ꓟꓳꓸ ꓮꓸ ꓫꓵ ꓥ ꓟꓲ ꓟꓽ ꓢꓷꓸ ꓕꓱ ꓡꓰ ꓗꓷ ꓡꓰ ꓓꓴ ꓟ ꓥ ꓪ꓿ ꓚꓵ ꓚꓵ ꓬꓲ ꓟꓸ ꓟꓲ ꓠꓯꓸ ꓟ ꓔꓯ ꓟꓽ ꓢꓷꓸ ꓢꓷꓸ ꓬꓲ ꓓꓵꓽ ꓞ ꓕꓲ ꓕ ꓟ ꓔꓯ ꓓꓵꓽ ꓢꓷꓸ ꓢꓷꓸ ꓔ ꓟ ꓕꓱ ꓡꓰ ꓗꓷ ꓡꓰ ꓓꓴ ꓟ ꓥ ꓪ꓿ ꓑ ꓓꓰꓽ ꓑ ꓙꓽ ꓠꓬꓲˍ ꓟ ꓔꓯ ꓕꓱ ꓟ ꓔꓯ ꓥ ꓪ ꓥꓪ ꓠꓬ ꓢꓷꓸ ꓔ ꓡꓳ ꓐꓰ ꓕꓱ ꓡꓰ ꓢꓪ ꓟ ꓙꓳˍ ꓐꓷˍ ꓥꓳ꓿ ꓖꓳ ꓡꓱ ꓙꓲ ꓠꓲꓹ ꓚꓱꓹ ꓔꓯ ꓟꓽ ꓢꓷꓸ ꓔ ꓠꓬ ꓠꓱꓸ ꓐꓯꓼ ꓙꓲ ꓠꓲꓹ ꓔꓯ ꓒꓵꓽ ꓠꓹ ꓟ ꓕꓱ ꓡꓱ ꓫꓵꓽ ꓥ ꓟꓲ ꓟꓽ ꓢꓷꓸ꓿ ꓙꓲ ꓠꓲꓹ ꓕꓲ ꓟ ꓡꓰ ꓕꓲ ꓟ ꓡꓰ ꓟꓸ ꓖꓶ ꓡ ꓟ ꓚꓱꓹ ꓔꓯ ꓥ ꓟꓲ ꓟꓽ ꓢꓷꓸ꓿ ꓖꓳ ꓡꓱ ꓢꓲ ꓠꓬꓲ ꓬꓲ ꓟꓶꓽ ꓗꓪ ꓠꓬ ꓙꓲ ꓠꓲꓹ ꓕꓲ ꓟ ꓐꓰ ꓕꓲ ꓟ ꓥꓪ ꓠꓴꓽ ꓙꓲ ꓠꓲꓹ ꓠꓬ ꓙꓲ ꓢꓲ ꓖꓳ ꓟ ꓙꓲ ꓠꓲꓹ ꓠꓬ ꓟꓽ ꓙꓲ ꓐꓰ ꓕꓱ ꓡꓰ ꓠꓲꓹ ꓟ ꓙꓳ ꓢꓲ ꓠꓲ ꓙꓲ ꓠꓲꓹ ꓕꓲ ꓟ ꓐꓰ ꓕꓲ ꓟ ꓓꓵꓽ ꓙˍ ꓟ ꓥꓳꓽ ꓡꓰˍ ꓟ ꓙꓳˍ ꓡꓳ꓿ ꓔꓯ ꓥꓳꓽ ꓐꓯ ꓠꓬ ꓟꓬ ꓟ ꓗꓴꓷꓼ ꓗꓪ ꓔꓬ ꓟ ꓙꓲ-ꓢꓴ ꓢꓲ ꓤ ꓐꓴ ꓔꓯ ꓛꓳꓽ ꓠꓬꓲ ꓡꓯ꓿ ꓙꓲ-ꓢꓴ ꓢꓲ ꓤ ꓐꓴ ꓠꓬ ꓛꓱꓽ ꓟꓳꓻ ꓡ ꓟ ꓕꓲ ꓠꓬꓲ ꓗꓪ ꓚꓴˍ ꓡꓰ ꓐꓳ ꓔ ꓙꓲ ꓠꓲꓹ ꓔꓯ ꓙꓲ-ꓢꓴ ꓠꓯꓸꓼ ꓗꓪ ꓪꓴꓽ ꓡ ꓟꓴ ꓡ ꓟ ꓥ ꓡꓳ꓿ ꓬꓳꓸˍ ꓟ ꓕꓲ ꓠꓬꓲ ꓗꓪ ꓚꓴˍ ꓡꓰ ꓐꓳ ꓔ ꓒꓳꓽ ꓖꓰ ꓡ ꓟ ꓧꓳꓽ ꓢ ꓒꓽ ꓔꓯ ꓟꓳꓻ ꓠꓬꓲ ꓪ꓿ ꓡ ꓟ ꓒꓳꓽ ꓖꓰ ꓧꓳꓽ ꓢ ꓒꓽ ꓡꓰ ꓟꓸ ꓟꓲ ꓚ ꓟ ꓔꓯ ꓥ ꓟꓲ ꓑ ꓙꓽ ꓠꓬꓲꓳ꓿ ꓐꓳ ꓔ ꓙꓲ ꓠꓲꓹ ꓑꓮꓲ ꓔꓯ ꓥ ꓟꓲ ꓟꓳꓻ ꓠꓬꓲ ꓚꓲ ꓛꓬ ꓥ ꓟꓲ ꓐ ꓠꓬꓲ ꓐꓷˍ ꓥꓳ꓿ ꓣꓳ ꓫꓵꓽ ꓤ ꓧꓪꓽ ꓤ ꓐꓴ ꓥ ꓟꓲ ꓐꓳ ꓔ ꓙꓲ ꓠꓲꓹ ꓔꓯ ꓙꓲ ꓔꓬ ꓢꓴ ꓙꓳˍ ꓐꓷˍ ꓥꓳ꓿ ꓣꓳ ꓐꓰ ꓢꓷꓸ ꓠꓲꓹ ꓕꓲ ꓓꓶꓽ ꓢꓳ ꓢꓴ ꓛꓳꓽ ꓒꓯꓹ ꓛꓳꓽ ꓤ ꓐꓴ ꓥ ꓟꓲ ꓐꓳ ꓔ ꓙꓲ ꓠꓲꓹ ꓔꓯ ꓙꓲ ꓢꓴ ꓥ ꓐꓷˍ ꓥꓳ꓿ ꓣꓳ ꓐꓰ ꓕꓲ ꓪꓺꓼ ꓟꓬꓱꓽ ꓬꓰ ꓔꓬ ꓢꓴ ꓥ ꓟꓲ ꓐꓳ ꓔ ꓙꓲ ꓠꓲꓹ ꓔꓯ ꓙꓲ ꓔꓬ ꓢꓴ ꓥ ꓐꓷˍ ꓥꓳ꓿ ꓣꓳ ꓮꓽ ꓘꓶꓸ ꓦ ꓡꓱ ꓐꓳ ꓔꓬ ꓟ ꓣꓳ ꓮꓽ ꓘꓶꓸ ꓢꓷꓸ ꓔ ꓟ ꓥ ꓟꓲ ꓐꓳ ꓔ ꓙꓲ ꓠꓲꓹ ꓔꓯ ꓙꓲ ꓔꓬ ꓢꓴ ꓐꓴ ꓥ ꓐꓷˍ ꓥꓳ꓿ ꓕꓲ ꓐꓱ ꓠꓬ ꓦꓲ ꓢꓲ ꓒꓽ ꓟꓽ ꓥ꓾ ꓦꓲ ꓢꓲ ꓟ ꓠꓬ ꓐꓳ ꓔ ꓙꓲ ꓠꓲꓹ ꓔꓯ ꓙꓲ ꓔꓬ ꓢꓴ ꓚꓲ ꓛꓬ ꓠꓬ ꓙꓲ-ꓢꓴ ꓢꓲ ꓤ ꓕꓱ ꓡꓱ ꓫꓵꓽ ꓥ ꓐꓷˍ ꓥꓳ꓿ ꓬꓲ ꓠꓬ ꓠꓱꓸ ꓐꓯꓼ ꓙꓲ ꓠꓲꓹ ꓔꓯ ꓙꓲ ꓥꓪ ꓠꓬ ꓙꓲ-ꓢꓴ ꓢꓲ ꓤ ꓕꓱ ꓡꓱ ꓐꓯ ꓢꓲ ꓠꓲ ꓕꓲ ꓦꓲ ꓡ ꓞꓳ ꓔꓶ ꓢꓴ ꓥ ꓟꓲ ꓙꓳˍ ꓐꓷˍ ꓥꓳ꓿ ꓖꓳ ꓡꓱ ꓥ ꓟꓲ ꓟꓬ ꓟ ꓗꓴꓷꓼ ꓗꓪ ꓟ ꓙꓲ-ꓢꓴ ꓢꓲ ꓤ ꓐꓴ ꓠꓬ ꓐꓳ ꓔ ꓙꓲ ꓠꓲꓹ ꓔꓯ ꓮ ꓟꓬ ꓗꓪ ꓛꓲ ꓢꓷꓸ ꓔꓯ ꓠ ꓠꓬꓲ ꓓꓴ ꓙꓳˍ ꓡꓳ꓿ ꓚꓵ ꓚꓵ ꓐꓯ ꓠꓬ ꓠꓬ ꓑꓳꓸ ꓓꓽ ꓙꓲ ꓠꓲꓹ ꓔꓯ ꓚꓵ ꓚꓵ ꓢꓷꓸ ꓔ ꓢꓴ ꓠꓬ ꓮꓽ ꓘꓶꓸ ꓟꓽ ꓙꓳ꓿ ꓑ ꓙꓽ ꓠꓬꓲ ꓟ ꓓꓰꓽ ꓢꓷꓸ ꓙꓳˍ ꓐꓷˍ ꓥꓳ꓿ ꓑꓳꓸ ꓓꓽ ꓙꓲ ꓠꓲꓹ ꓠꓬ ꓖꓳ ꓡꓱ ꓥ ꓕꓱ ꓡꓱ ꓥ ꓮꓽ ꓔꓳ ꓬꓲ ꓓꓰꓽ ꓢ ꓕꓲ ꓕꓼ ꓓꓰꓽ ꓢꓷꓸ ꓢꓷꓸ ꓔ ꓟ ꓙꓳˍ ꓡꓳ꓿ ꓑꓳꓸ ꓓꓽ ꓙꓲ ꓠꓲꓹ ꓔꓯ ꓙꓲ ꓔꓬ ꓢꓴ ꓠꓬ ꓮꓸ ꓫꓵ ꓔꓯ ꓙꓲ ꓔꓬ꓾ ꓬꓲ ꓪꓽ ꓙꓲ ꓠꓲꓹ ꓠꓬ ꓮ ꓡꓲ ꓥ꓾ ꓬꓲ ꓪꓽ ꓠꓬ ꓮꓸ ꓫꓵ ꓔꓯ ꓥꓳ ꓡꓳꓸ ꓔꓬ ꓐꓯˍ ꓟ ꓔꓯ ꓗꓽ ꓢꓷꓸ ꓔ ꓢꓴ ꓙꓲ-ꓢꓴ ꓢꓲ ꓤ ꓐꓴ ꓮꓽ ꓘꓶꓸ ꓟꓽ ꓙꓳ꓿ ꓑꓳꓸ ꓓꓽ ꓙꓲ ꓠꓲꓹ ꓠꓯꓸꓼ ꓗꓪ ꓠꓲꓸ ꓐ ꓠ ꓚꓱꓹ ꓔꓯ ꓟꓸ ꓟꓲ ꓚ ꓟ ꓑ ꓙꓽ ꓠꓬꓲ ꓐꓷˍ ꓥꓳ꓿ ꓖꓳ ꓡꓱ ꓥ ꓟꓲ ꓠꓲꓸ ꓪꓽ ꓠ ꓚꓱꓹ ꓔꓯ ꓚꓵ ꓚꓵ ꓟꓽ ꓢꓷ꓿ ꓠꓲꓸ ꓪꓽ ꓠ ꓐꓯˍ ꓟ ꓠꓬ ꓒꓲꓼ ꓡꓰˍ ꓟ ꓟꓶꓽ ꓡꓰˍ ꓟ ꓟꓽ ꓙꓳ ꓡꓰˍ ꓟ ꓕꓱ ꓡꓱ ꓫꓵꓽ ꓬꓲ ꓟꓸ ꓟꓲ ꓔꓯ ꓢꓷꓸ ꓔ ꓐꓷˍ ꓥꓳ꓿ ꓖꓳ ꓡꓱ ꓥ ꓟꓲ ꓖꓳ ꓡꓱ ꓟꓽ ꓙꓳ ꓡꓰˍ ꓟ ꓒꓲꓼ ꓡꓰˍ ꓟ ꓟꓶꓽ ꓡꓰˍ ꓟ ꓕꓱ ꓡꓱ ꓫꓵꓽ ꓠꓬ ꓮꓸ ꓫꓵ ꓔꓯ ꓐꓯ ꓠꓲꓹ ꓫꓵˍ ꓐꓯˍ ꓟ ꓔꓯ ꓟꓽ ꓢꓷ꓿ ꓮꓸ ꓫꓵ ꓟꓶꓽ ꓡꓰ ꓢꓷ ꓮꓸ ꓫꓵ ꓟꓽ ꓙꓳ ꓡꓰˍ ꓟ ꓬꓲ ꓖꓳꓽ ꓗꓷ ꓡꓰˍ ꓟ ꓠꓬ ꓮꓸ ꓫꓵ ꓔꓯ ꓐꓯ ꓠꓲꓹ ꓫꓵˍ ꓥ ꓐꓯˍ ꓟ ꓔꓯ ꓟꓽ ꓢꓷ꓿ ꓠꓲꓹ ꓟ ꓥ ꓟꓲ ꓟꓽ ꓐ꓾ ꓢꓷꓸ ꓠꓹ ꓟ ꓥ ꓟꓲ ꓟꓽ ꓢꓯꓼ ꓕꓵꓼ꓿ ꓬꓲ ꓓꓯꓽ ꓢ ꓕꓲ ꓕꓼ ꓓꓯꓽ ꓢꓷꓸ ꓠꓲ ꓢꓷꓸ ꓔ ꓟ ꓔꓯ ꓠꓲꓹ ꓟ ꓠꓯꓸꓼ ꓗꓪ ꓮꓽ ꓘꓶꓸ ꓥ ꓪ ꓡꓰ ꓢꓳꓽ ꓔꓬ ꓟ ꓙꓳ ꓐꓷˍ ꓥꓳ꓿ ꓖꓳ ꓟ ꓡꓰ ꓐꓰ ꓕꓲ ꓡꓰ ꓐꓳ ꓓ ꓙꓲ ꓠꓲꓹ ꓔꓯ ꓙꓲ ꓔꓬ ꓢꓴ ꓥ ꓟꓲ ꓙꓲ-ꓢꓴ ꓢꓲ ꓤ ꓐꓴˍ ꓡꓰ ꓐꓰ ꓙꓲ-ꓢꓴ ꓢꓲ ꓤ ꓐꓴ ꓚꓱꓹ ꓔꓯ ꓮꓽ ꓙꓵ ꓐꓰ ꓟꓽ ꓢꓷ꓿ ꓢꓷꓸ ꓠꓹ ꓟ ꓐꓰ ꓶ ꓥ ꓟꓲ ꓟꓽ ꓢꓯꓼ ꓕꓵꓼ꓿ ꓢꓷꓸ ꓠꓹ ꓟ ꓠꓲꓹ ꓟ ꓥ ꓟꓲ ꓟꓽ ꓐ꓿ ꓚꓲ ꓛꓬ ꓙꓲ ꓠꓲꓹ ꓔꓯ ꓙꓲ ꓔꓬ ꓢꓲ ꓠꓲ ꓠꓲꓹ ꓟ ꓢ ꓔꓬ ꓟ ꓗꓸ ꓛꓲ ꓔꓬ ꓟ ꓕꓱ ꓡꓱ ꓫꓵꓽ ꓙꓳ ꓢꓲ ꓠꓲ ꓢꓳ ꓙꓲ ꓠꓲꓹ ꓔꓯ ꓢꓷꓸ ꓟꓽ ꓛꓲ ꓕꓱ ꓡꓱ ꓔꓲ ꓙꓽ ꓔꓬ ꓟ ꓙꓳˍ ꓡꓳ꓿ ꓙꓲ-ꓢꓴ ꓢꓲ ꓤ ꓐꓴ ꓚꓱꓹ ꓠꓬ ꓑ ꓓꓰꓽ ꓑ ꓙꓽ ꓠꓬꓲ ꓢꓲ ꓠꓲ ꓮꓸ ꓫꓵ ꓥ ꓐꓯˍ ꓟ ꓔꓯ ꓟꓽ ꓢꓷ꓿ ꓙꓲ-ꓢꓴ ꓢꓲ ꓤ ꓐꓴ ꓮꓸ ꓫꓵ ꓔꓯ ꓙꓲ ꓔꓬ ꓥ ꓟꓽ ꓢꓷ꓿ ꓐꓳ ꓓ ꓔꓯ ꓙꓲ ꓔꓬ ꓢꓴ ꓕꓲ ꓐꓱ ꓠꓬ ꓮ ꓡꓲ ꓓꓵꓽ ꓙ ꓥ ꓐꓯˍ ꓠꓬ ꓕꓱ ꓟ ꓠꓬ ꓢꓳ ꓗꓴꓷꓼ ꓗꓪ ꓚꓳꓸ ꓠꓲ ꓙꓲ ꓠꓲꓹ ꓥ ꓡꓳ꓿ ꓡꓳꓽ ꓟꓲꓽ ꓠꓬ ꓟꓬ ꓟ ꓠꓬ ꓐꓳ ꓓ ꓙꓲ ꓠꓲꓹ ꓔꓯ ꓙꓲ ꓠ ꓡꓳ꓿ ꓕꓱ ꓡꓱ ꓕꓲ ꓛꓱꓽ ꓔꓲ ꓢꓲ ꓓꓰꓽ ꓙꓲꓽ ꓤ ꓙꓲꓽ ꓙꓽ ꓟꓶˍ ꓟ ꓙꓳˍ ꓡꓳ꓿ ꓚꓵ ꓚꓵ ꓙꓲ-ꓢꓴ ꓚꓱꓹ ꓔꓯ ꓟꓳꓸ ꓟꓸ ꓖꓶ ꓡ ꓟ ꓔꓱꓹˍ ꓟ ꓚꓱꓹ ꓔꓯ ꓬꓲ ꓪꓽ ꓟꓽ ꓢꓷ꓿ ꓖꓳ ꓟ ꓡꓰ ꓐꓰ ꓕꓲ ꓡꓰ ꓬꓲ-ꓢ-ꓡꓰ ꓙꓲ ꓠꓲꓹ ꓔꓯ ꓙꓲ ꓔꓬ ꓢꓴ꓾ ꓦꓲ-ꓓꓴ ꓙꓲ ꓠꓲꓹ ꓔꓯ ꓙꓲ ꓔꓬ ꓢꓴ ꓚꓱꓹ ꓥ ꓟꓲ ꓖꓳ ꓟ ꓡꓰ ꓐꓰ ꓕꓲ ꓡꓰ ꓥ ꓡꓳ꓿ ꓦꓲ-ꓓꓴ ꓙꓲ ꓠꓲꓹ ꓠꓬ ꓮꓸ ꓫꓵ ꓔꓯ ꓙꓲ ꓔꓬ꓾ ꓮ ꓡꓲ ꓔꓳꓸ ꓫꓵ ꓔꓯ ꓙꓲ ꓔꓬ꓾ ꓮꓽ ꓟ ꓥ ꓟꓲ ꓢꓳ ꓠꓲꓹ ꓟꓽ ꓫꓵ꓾ ꓢꓳ ꓠꓹ ꓟ ꓐꓰ ꓥ ꓟꓲ ꓟꓽ ꓢꓯꓼ ꓕꓵꓼ꓿ ꓬꓲ-ꓢ-ꓡꓰ ꓙꓲ ꓠꓲꓹ ꓔꓯ ꓥ ꓟꓲ꓾ ꓐꓳ ꓓ ꓙꓲ ꓠꓲꓹ ꓔꓯ ꓥ ꓟꓲ꓾ ꓦꓲ-ꓓꓴ ꓙꓲ ꓠꓲꓹ ꓔꓯ ꓥ ꓟꓲ꓾ ꓙꓲ-ꓢꓴ ꓔꓯ ꓙꓲˍ ꓟ ꓙꓲ ꓠꓲꓹ ꓔꓯ ꓥ ꓟꓲ꓾ ꓢꓳ ꓠꓹ ꓟ ꓚꓱꓹ ꓟꓽ ꓙꓳˍ ꓟ ꓑꓶꓸ ꓓꓴ ꓠꓲ ꓥ ꓟꓲ꓾ ꓠꓲꓹ ꓟ ꓟꓽ ꓐ ꓟ ꓑꓶꓸ ꓓꓴ ꓠꓲ ꓥ ꓟꓲ꓾ ꓮꓽ ꓙꓵ ꓐꓰ ꓟꓽ ꓢꓳ ꓢꓳ ꓬꓲ ꓓꓯꓽ ꓢ ꓕꓲ ꓕꓼ ꓟ ꓔꓯ ꓓꓯꓽ ꓢꓲ ꓠꓲ ꓠꓯ ꓑ ꓙꓽ ꓠꓬꓲ ꓐꓯ ꓙꓽ ꓠꓬꓲˍ ꓟ ꓙꓳˍ ꓡꓳ꓿ ꓚꓵ ꓚꓵ ꓙꓲ ꓠꓲꓹ ꓠꓯꓸꓼ ꓗꓪ ꓬꓸ ꓚꓲˍ ꓟ ꓠꓯꓸˍ ꓟ ꓬꓲ ꓟꓸ ꓟꓲ ꓔꓯ ꓠꓬ ꓟꓽ ꓢꓷꓸ꓿ ꓖꓳ ꓕꓯ ꓙꓲ ꓠꓲꓹ ꓔꓯ ꓟꓽ ꓢꓷꓸ ꓢꓷꓸ ꓠꓲ ꓥꓳꓽ ꓡꓰˍ ꓟ ꓧꓶꓸ ꓡꓰˍ ꓟ ꓖꓳꓼ ꓡꓰˍ ꓟ ꓗ ꓡꓰ ꓢꓷꓸ ꓠꓲ ꓬꓲ ꓪꓽ ꓙꓲ ꓠꓲꓹ ꓠꓬ ꓔꓯ ꓫꓵꓽ ꓣꓳꓽ ꓙꓽ ꓟꓶˍ ꓟ ꓠꓬ ꓔꓯ ꓫꓵꓽ ꓣꓳꓽ ꓙꓲ ꓠꓲꓹ ꓔꓯ ꓥ ꓟꓲ ꓬꓲ ꓪꓽ ꓢꓷꓸ ꓔ ꓟ ꓔꓯ ꓫꓵꓽ ꓣꓳꓽ ꓙꓲ ꓠꓲꓹ ꓠꓬ ꓔꓯ ꓫꓵꓽ ꓕꓱ ꓡꓰ ꓗꓷ ꓡꓰꓳ ꓫꓵꓽ ꓙꓳˍ ꓡꓳ꓿ ꓖꓳ ꓗꓪ ꓚꓳꓸ ꓠꓲ ꓕꓲ ꓣꓳ ꓛꓳꓽ ꓕꓲ ꓣꓳ ꓠꓬꓲ ꓟꓽ ꓟꓵ ꓛꓳꓽ ꓟꓽ ꓟꓵ ꓫꓵꓽ ꓙꓳ ꓡ ꓕꓱ ꓡꓰ ꓗꓷ ꓡꓰˍ ꓓꓴ ꓟ ꓥ ꓪ꓿ ꓟꓸ ꓟꓲ ꓔꓯ ꓕꓱ ꓗꓪ ꓠꓽ ꓢꓲ ꓓꓴ ꓥꓳ꓿ ꓛꓲ ꓡ ꓟ ꓙꓲ ꓗꓪ ꓝꓸ ꓢꓷ ꓐꓯ ꓟꓸ ꓖꓶ ꓓꓴ ꓥꓳ꓿ ꓕꓱ ꓕꓲ ꓑꓹ ꓗꓪ ꓠꓬ ꓢꓲ-ꓢꓲ-ꓡꓲ-ꓬ ꓖꓴꓽ ꓢꓲ ꓟꓲ ꓗꓪ ꓐꓰ ꓐꓯ ꓟꓸ ꓖꓶ ꓡ ꓟ ꓔꓶ ꓫꓵꓽ ꓔꓶ ꓙꓵꓽ ꓔꓶ ꓚꓱꓹ ꓔꓯ ꓣꓳ ꓐꓴ ꓠ ꓡꓳ ꓓꓴ ꓬꓲꓼ ꓡꓯ꓿ ꓧꓪꓽ ꓧꓪꓽ꓾ ꓠꓬꓲꓸ ꓠꓬꓲ ꓔꓶ ꓫꓵꓽ ꓔꓶ ꓙꓰꓽ ꓔꓶˍ ꓟ ꓚꓴ ꓔꓯ ꓐꓯ ꓟꓴ ꓖꓶˍ ꓟ ꓚꓴ ꓗꓪ ꓔꓶ ꓫꓵꓽ ꓔꓶ ꓙꓰꓽ ꓔꓶ ꓓꓴ ꓐꓱ ꓶ ꓥ ꓟ ꓢꓶꓽ ꓗꓴꓹ ꓙꓰ ꓬꓰˍ ꓟ ꓕꓴꓽ ꓗꓴꓹ ꓙꓰ ꓣꓱꓽ ꓬꓯꓼ ꓚꓱꓹ ꓞꓲ ꓚꓴ ꓔꓯ ꓐꓯ ꓟꓴ ꓖꓶ ꓩꓴ ꓡ ꓥꓳ꓿ ꓕꓱ ꓗꓪ ꓣꓳ ꓥ ꓟ ꓢꓶꓽ ꓬꓰˍ ꓟ ꓕꓴꓽ ꓐꓯ ꓗꓷ ꓠꓬ ꓬꓲ ꓗꓴ ꓙꓵ ꓠꓬ ꓧꓪꓽ ꓧꓪꓽ ꓗꓹ ꓢꓲ ꓬꓲ ꓘꓴꓽ ꓗꓪ ꓬꓲ ꓧꓪꓽ ꓠꓬ ꓮꓽ ꓘꓶꓸ ꓙꓽ ꓙꓰˍ ꓟ ꓙꓽ ꓟꓬꓽˍ ꓟ ꓔꓯ ꓣꓳ ꓢꓷ ꓗꓷ ꓟꓽ ꓥꓳ꓿ ꓝꓮꓲ ꓟꓽ ꓞꓲ ꓥ ꓟ ꓢꓶꓽ ꓠꓬ ꓧꓪꓽ ꓖꓳ ꓓꓴ ꓐꓱ ꓶ ꓙꓲ ꓖꓴ ꓮꓽ ꓟꓬꓹ ꓙꓳˍ ꓟ ꓬꓲ ꓢꓶꓽ ꓥꓳ꓿ ꓬꓲ ꓢꓶꓽ ꓡꓰ ꓟꓽ ꓞꓲ ꓬꓲ ꓗꓴ ꓙꓵ ꓥ ꓟꓲ ꓣꓳ ꓧꓪꓽ ꓖꓳ ꓙꓲ ꓐꓲ ꓡ ꓓꓴ ꓐꓱ ꓶ ꓢꓯꓼ ꓮꓽ ꓟꓬꓹ ꓐ ꓟ ꓬꓲ ꓗꓴ ꓙꓵ ꓕꓲ ꓙꓵ ꓥꓳ꓿ ꓥ ꓟ ꓢꓶꓽ ꓬꓰˍ ꓟ ꓕꓴꓽ ꓠꓬ ꓞꓳ ꓤ ꓐꓱ ꓶ ꓡꓰ ꓣꓱꓽ ꓬꓯꓼ ꓡꓳ ꓫꓱ ꓟꓽ ꓥ꓿ ꓣꓳ ꓪꓳꓽ ꓐꓱ ꓗꓪ ꓟ ꓢꓲ ꓜꓲ ꓡꓳ ꓜꓲ ꓙꓽ ꓪꓳꓽ ꓡꓳ ꓪꓳꓽ ꓮꓽ ꓙꓵ ꓐꓱ ꓶ ꓥ ꓟꓲ ꓣꓱꓽ ꓬꓯꓼ ꓟ ꓥꓳ꓿ ꓠꓬꓲꓸ ꓠꓬꓲ ꓗꓪ ꓠꓬ ꓔꓶ ꓫꓵꓽ ꓔꓶ ꓙꓰꓽ ꓔꓶ ꓓꓴ ꓐꓱ ꓶ ꓣꓱꓽ ꓬꓯꓼ ꓟ ꓚꓱꓹ ꓞꓲ ꓚꓴ ꓔꓯ ꓐꓯ ꓟꓴ ꓖꓶ ꓩꓴ ꓡ ꓥꓳ꓿ ꓠꓻ ꓐ ꓕꓲ ꓠꓬ ꓥ ꓟ ꓢꓶꓽ ꓗꓴꓹ ꓙꓵ ꓬꓲ ꓪꓴꓽ ꓬꓲꓼ ꓩꓲ ꓞꓲ ꓟꓵ ꓛꓱꓽ ꓪꓴꓽ ꓬꓲꓼ ꓐꓰ ꓕꓲ ꓡꓰ ꓥ ꓟ ꓢꓶꓽ ꓗꓴꓹ ꓙꓵ ꓬꓰˍ ꓟ ꓕꓴꓽ ꓗꓴꓹ ꓙꓵ ꓐꓰ ꓫꓬꓹ ꓔ ꓟ ꓥ ꓟ ꓢꓶꓽ ꓗꓴꓹ ꓙꓵ ꓪꓴꓽ ꓬꓲꓼ ꓔꓯ ꓬꓲ ꓒꓬꓽ ꓢꓯꓼ ꓠꓯ ꓞꓲ ꓐꓱ ꓶ ꓣꓱꓽ ꓐ ꓡ ꓡꓳ꓿ ꓬꓲ ꓜꓲ ꓔꓯ ꓟꓲ ꓧꓳꓽ ꓗꓷ ꓐ ꓡ ꓡꓳ꓿ ꓮ ꓡꓲ ꓐꓰ ꓫꓬꓹ ꓠꓯꓹ ꓡ ꓐꓯ ꓠꓬ ꓥ ꓟ ꓢꓶꓽ ꓗꓴꓹ ꓙꓵ ꓬꓰˍ ꓟ ꓕꓴꓽ ꓗꓴꓹ ꓙꓵ ꓔꓯ ꓬꓲ ꓙꓬ ꓘꓴꓽ ꓗꓪ ꓠꓬꓲꓽ ꓠꓬꓲ ꓫꓵꓽ ꓫꓵ ꓡꓲ ꓞꓲ ꓦꓲ ꓙꓵꓹ ꓞꓲ ꓗꓷ ꓔ ꓢꓲ ꓬꓲ ꓪꓴꓽ ꓬꓲꓼ ꓔꓯ ꓬꓲ ꓜꓲ ꓗꓪ ꓧꓳꓽ ꓗꓷ ꓐ ꓡ ꓡꓳ꓿ ꓬꓲ ꓜꓲ ꓢꓯꓼ ꓮꓽ ꓟꓬꓹ ꓙꓳ ꓡ ꓠꓹ ꓟ ꓐꓱ ꓶ ꓥ ꓟ ꓢꓶꓽ ꓗꓴꓹ ꓙꓵ ꓬꓰˍ ꓟ ꓕꓴꓽ ꓗꓴꓹ ꓙꓵ ꓡꓰ ꓬꓲꓼ ꓙꓽ ꓖꓶˍ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓥ ꓟ ꓢꓶꓽ ꓗꓴꓹ ꓙꓵ ꓔꓯ ꓔꓶ ꓓꓴ ꓬꓲ ꓟꓲ ꓗꓪ ꓧꓳꓽ ꓐ ꓡ ꓟ ꓣꓳ ꓢ ꓗꓷ ꓔ ꓟ ꓥ ꓟ ꓢꓶꓽ ꓗꓴꓹ ꓙꓰ ꓬꓹ ꓟ ꓕꓴꓽ ꓗꓴꓹ ꓙꓰ ꓙꓳˍ ꓠꓬ ꓬꓲ ꓗꓴ ꓙꓵ ꓕꓲ ꓟ ꓔꓯ ꓥꓪ ꓔꓳꓸ ꓞꓳ ꓔꓳꓸ ꓞꓲ ꓔꓶ ꓗꓷ ꓢꓲ ꓔꓶ ꓔ ꓟ ꓬꓲ ꓜꓲ ꓗꓪ ꓧꓳꓽ ꓖꓶ ꓒ ꓡ ꓡꓳ꓿ ꓬꓲ ꓗꓴ ꓙꓵ ꓧꓳꓽ ꓗꓷ ꓠꓬ ꓠꓱꓸ ꓦꓱꓽ ꓐꓰ ꓑꓲ ꓠꓽ ꓗꓹ ꓥ꓿ ꓬꓲ ꓜꓲ ꓞꓲ ꓔꓲ ꓗꓪ ꓟ ꓥ ꓟ ꓢꓶꓽ ꓗꓴꓹ ꓙꓰ ꓬꓹ ꓟ ꓕꓴꓽ ꓗꓴꓹ ꓙꓰ ꓛꓱꓽ ꓡꓰ ꓠꓬ ꓪꓲ-ꓔ-ꓟꓲ ꓢꓯꓼ ꓐꓰ ꓟꓲ-ꓠꓽ-ꓣꓷ ꓢꓯꓼ ꓖꓶ ꓐ ꓡ ꓡꓳ꓿ ꓢ ꓫꓵꓽ ꓕꓲ ꓫꓵꓽ ꓠꓬ ꓩꓲ ꓞꓲ ꓟꓵꓽ ꓛꓵꓽ ꓒꓵꓹ ꓗꓪ ꓔ ꓧꓳꓽ ꓢꓲ ꓣꓱꓽ ꓓꓻˍ ꓟ ꓬꓲ ꓟꓲ ꓗꓪ ꓥ ꓟ ꓢꓶꓽ ꓗꓴꓹ ꓙꓰ ꓬꓹ ꓟ ꓕꓴꓽ ꓗꓴꓹ ꓙꓰ ꓡꓰ ꓧꓳꓽ ꓠꓲꓹ ꓟꓽ ꓫꓵ ꓠꓬ ꓫꓬꓹ ꓗꓷ ꓔ ꓟ ꓠꓱꓸ ꓐꓯꓼ ꓩꓲ ꓞꓲ ꓟꓵꓽ ꓛꓵꓽ ꓗꓪˍ ꓟꓲ ꓬꓲ ꓗꓴ ꓙꓰ ꓧꓳꓽ ꓖꓶ ꓓꓻˍ ꓡꓳ꓿ ꓥ ꓟ ꓢꓶꓽ ꓗꓴꓹ ꓙꓰ ꓬꓹ ꓟ ꓕꓴꓽ ꓗꓴꓹ ꓙꓰ ꓐꓽˍ ꓟ ꓩꓲ ꓞꓲ ꓐꓴ ꓠꓬ ꓠꓱꓸ ꓐꓯꓼ ꓩꓲ ꓞꓲ ꓕꓯꓽ ꓢꓲ ꓛꓵꓽ ꓡꓰ ꓢ ꓢꓲ ꓠꓬꓲ ꓔꓶ ꓓꓴ ꓬꓲ ꓟꓲ ꓫꓬꓹ ꓕꓯ ꓝꓮꓲ ꓬꓲ ꓜꓲ ꓬꓲ ꓪꓰ ꓪꓰˍ ꓕꓯ ꓣꓱꓽ ꓖꓶˍ ꓠꓬ ꓬꓲ ꓜꓲ ꓐꓱ ꓶ ꓣꓱꓽ ꓞꓹ ꓟ ꓢꓯꓼ ꓮꓽ ꓟꓬꓹ ꓟꓶˍ ꓥꓳ꓿ ꓡꓲ ꓫꓵꓽ ꓕꓲ ꓫꓵꓽ ꓟ ꓠꓬ ꓥ ꓟ ꓢꓶꓽ ꓗꓴꓹ ꓙꓰ ꓬꓹ ꓟ ꓕꓴꓽ ꓗꓴꓹ ꓙꓰ ꓧꓶꓽ ꓩꓲ ꓞꓲ ꓥ ꓢꓶꓽ ꓗꓴꓹ ꓙꓰ ꓮꓽ ꓟꓬꓹ ꓙꓳˍ ꓠꓬ ꓟꓶꓽ ꓞ ꓐꓹ ꓟ ꓗꓪ ꓬꓲ ꓜꓴ ꓡꓱꓸ ꓗꓷ ꓜꓳꓽ ꓜꓳꓽ ꓜꓴ ꓡꓰ ꓠꓬ ꓬꓲ ꓧꓶꓽ ꓝꓲ ꓗꓷ ꓢꓲ ꓬꓲ ꓟꓲ ꓗꓪ ꓧꓳꓽ ꓖꓶ ꓓꓻˍ ꓡꓳ꓿ ꓕꓱ ꓗꓪ ꓢꓷꓸ ꓠ ꓔ ꓟ ꓕꓲ ꓫꓵꓽ ꓠꓬ ꓬꓲ ꓗꓴ ꓙꓰ ꓧꓶꓽ ꓧꓳꓽ ꓖꓶˍ ꓕꓯ ꓔꓶ ꓔ ꓟ ꓬꓲ ꓙꓰ ꓔꓯ ꓟꓽ ꓕꓲ ꓡꓰ ꓠ ꓤ ꓟꓳ ꓠ ꓔ ꓥ꓿ ꓥꓪ ꓫꓵꓽ ꓕꓲ ꓫꓵꓽ ꓟ ꓠꓬ ꓬꓲ ꓫꓵꓸ ꓔꓶˍ ꓕꓯ ꓧꓳꓽ ꓐ ꓡ ꓟ ꓬꓲ ꓫꓵꓸ ꓔꓶˍ ꓕꓯ ꓥ ꓢꓶꓽ ꓗꓴꓹ ꓙꓰ ꓬꓹ ꓟ ꓕꓴꓽ ꓗꓴꓹ ꓙꓰ ꓔꓯ ꓬꓲ ꓫꓵꓸ ꓐꓰ ꓕꓲ ꓪꓺꓼ ꓔꓶ ꓐ ꓡ ꓡꓳ꓿ ꓬꓲ ꓫꓵꓸ ꓔꓶ ꓖꓴ ꓗꓪ ꓘꓪ ꓗꓷ ꓢꓲ ꓖꓳ ꓗꓪ ꓥ ꓟ ꓢꓶꓽ ꓗꓴꓹ ꓙꓰ ꓧꓳꓽ ꓗꓷ ꓢꓲ ꓠꓬꓲ ꓬꓲ ꓗꓴ ꓙꓵ ꓕꓯꓽ ꓢꓲ ꓗꓪ ꓬꓲ ꓫꓵꓸ ꓧꓳꓽ ꓗꓷ ꓝꓮꓲ ꓠꓱꓸ ꓦꓱꓽ ꓐꓰ ꓑꓲꓸ ꓗꓷ ꓕꓱ ꓡꓱ ꓬꓰˍ ꓠꓬ ꓬꓲ ꓚꓰ ꓓꓳ ꓡ ꓕꓯ ꓐꓰ ꓬꓲ ꓜꓲ ꓪꓴꓽ ꓡ ꓕꓯ ꓬꓲ ꓜꓲ ꓐꓱ ꓶ ꓣꓱꓽ ꓬꓰˍ ꓟ ꓢꓯꓼ ꓖꓶ ꓐ ꓡ ꓓꓴ ꓥꓳ꓿ ꓠꓽ ꓐ ꓞꓳ ꓬꓲ ꓒꓬꓽ ꓗꓪ ꓒꓬꓹ ꓓꓴ ꓩꓲ ꓞꓲ ꓥ ꓟ ꓢꓶꓽ ꓗꓴꓹ ꓙꓰ ꓬꓲ ꓧꓶꓽ ꓡꓲ ꓙꓰ ꓖꓴ ꓮ ꓬꓹ ꓩꓴ ꓘꓴ ꓛꓱ ꓢ ꓟ ꓬꓲ ꓧꓶꓽ ꓐꓰ ꓮꓸ ꓢꓲ ꓑꓳꓽ ꓞꓽ ꓐꓳ ꓕꓲ ꓢꓶꓹ ꓖꓴ ꓔꓯ ꓬꓲ ꓕꓴꓽ ꓕꓲ ꓟ ꓗꓪ ꓬꓲꓻ ꓙꓬ ꓐꓰ ꓔ ꓧꓳꓽ ꓗꓷ ꓢꓲ ꓬꓲ ꓒꓬꓽ ꓔꓯ ꓒꓬꓹ ꓖꓶ ꓓꓻˍ ꓡꓳ꓿ ꓕꓱ ꓟ ꓠꓬ ꓗꓯꓼ-ꓢꓲ-ꓬꓴ꓾ ꓟꓯꓼ-ꓠꓲ-ꓢꓲ-ꓬꓴ ꓐꓰ ꓑꓳ-ꓔꓯ-ꓢꓲ-ꓬꓴ ꓢꓯꓼ ꓮꓽ ꓟꓬꓹ ꓖꓶ ꓐ ꓡ ꓟ ꓩꓲ ꓞꓲ ꓥꓳ꓿ ꓠꓽ ꓐ ꓫꓵ ꓤꓲ ꓑꓵꓸ ꓠꓸ ꓓꓴ ꓑꓯꓸ ꓓꓲ ꓫ ꓡ ꓗ ꓪꓴꓽ ꓬꓰ ꓘꓴꓽ ꓗꓪ ꓥ ꓟ ꓢꓶꓽ ꓗꓴꓹ ꓙꓰ ꓧꓳꓽ ꓗꓷ ꓢꓲ ꓤꓲ ꓑꓵꓸ ꓠꓸ ꓓꓴ ꓫ ꓐ ꓡ ꓡꓳ꓿ ꓪꓳꓽ ꓐꓱ ꓗꓪ ꓗꓶꓸ ꓔ ꓠꓬ ꓬꓲ ꓜꓲ ꓔꓯ ꓒꓬꓹ ꓙꓽ ꓡ ꓟ ꓤꓲ ꓑꓵꓸ ꓦꓰꓽ ꓳ ꓤꓲ ꓑꓵꓸ ꓟꓬ ꓜꓲꓼ ꓮꓸ ꓥ ꓤꓲ ꓑꓵꓸ ꓐꓴ ꓔꓯ ꓢꓰꓼ ꓐ ꓡ ꓡꓳ꓿ ꓕꓱ ꓟ ꓫꓸ ꓚꓴ ꓠꓬ ꓬꓲ ꓑꓲꓸ ꓓꓴ ꓙꓳˍ ꓟ ꓬꓲ ꓙꓬ ꓕꓴꓽ ꓗꓪ ꓥ ꓢꓶꓽ ꓗꓴꓹ ꓙꓰ ꓐꓰ ꓑꓯꓸ ꓓꓲ ꓫ ꓡ ꓗ ꓪꓴꓽ ꓬꓰ ꓧꓳꓽ ꓗꓷ ꓢꓲ ꓬꓲ ꓕꓴꓽ ꓕꓲ ꓚꓳ ꓡꓳ ꓗꓪ ꓬꓲ ꓘꓴꓽ ꓕꓴ ꓗꓷ ꓬꓲ ꓑꓲꓸ ꓓꓴ ꓑꓲꓸ ꓖꓶ ꓗꓷ ꓖꓳ ꓡꓱ ꓠꓬ ꓤꓲ ꓑꓵꓸ ꓟꓬ ꓙꓽ ꓐꓴ ꓬꓲ ꓠꓸ ꓓꓴ ꓕꓴꓽ ꓗꓪ ꓓꓵꓽ ꓙꓰ ꓢꓲ ꓬꓲ ꓜꓲ ꓐꓬ ꓡꓰˍ ꓟ ꓗꓪ ꓗꓪ ꓐꓰ ꓗꓽ ꓕ ꓐ ꓡ ꓥꓳ꓿ ꓠꓽ ꓐ ꓦꓲ ꓐꓵ ꓦꓯꓽ ꓟꓽ ꓓꓯ ꓠꓯ ꓞꓲꓼ ꓬꓲ ꓜꓶ ꓕꓲ ꓕꓲ ꓗꓪ ꓥ ꓟ ꓢꓶꓽ ꓗꓳꓹ ꓙꓰ ꓬꓰ ꓟ ꓕꓴꓽ ꓗꓳꓹ ꓙꓰ ꓗꓶ ꓔ ꓖꓶˍ ꓠꓬ ꓬꓲ ꓜꓶ ꓕꓯꓽ ꓢꓲ ꓐꓵ ꓦꓯꓽ ꓓꓯ ꓟ ꓗꓪ ꓐꓰ ꓗꓽ ꓕ ꓐ ꓡ ꓥꓳ꓿ ꓐꓵ ꓦꓯꓽ ꓐꓴ ꓠꓬ ꓥ ꓢꓶꓽ ꓗꓳꓹ ꓙꓰ ꓔꓯ ꓟꓽ ꓧꓳꓹ ꓟ ꓪꓴꓸ ꓠꓬꓲ ꓥ ꓡꓳ꓿ ꓠꓽ ꓑ ꓗꓴ ꓬꓲ ꓪꓰ ꓠꓯ ꓞꓲꓼ ꓥ ꓢꓶꓽ ꓗꓳꓹ ꓙꓰ ꓔꓯ ꓬꓲꓻ ꓙꓬ ꓗꓪ ꓟꓶ ꓤ ꓔꓲꓹ ꓗꓷ ꓢꓲ ꓬꓲ ꓪꓰ ꓪꓰˍ ꓟ ꓬꓲ ꓜꓶ ꓔꓯ ꓒꓬꓸ ꓖꓶ ꓧꓳꓽ ꓖꓶˍ ꓠꓬ ꓬꓲ ꓪꓰ ꓮꓽ ꓟꓬꓹ ꓪꓰ ꓡ ꓥꓳ꓿ ꓬꓲ ꓪꓰ ꓠꓯ ꓞꓲꓼ ꓚꓱꓹ ꓠꓬ ꓬꓲ ꓑꓲꓸ ꓓꓴ ꓙꓳˍ ꓟ ꓬꓲ ꓗ ꓡꓬꓸ ꓩꓴꓽ ꓘꓴꓽ ꓗꓪ ꓥ ꓢꓶꓽ ꓗꓳꓹ ꓙꓰ ꓧꓳꓽ ꓗꓷ ꓝꓮꓲ ꓬꓲ ꓙꓬ ꓡꓶꓽ ꓡꓬ ꓗꓪ ꓛꓲ ꓟꓶꓸ ꓡꓬ ꓗꓪ ꓛꓲ ꓧꓳꓽ ꓗꓷ ꓢꓲ ꓕꓯꓽ ꓢꓲ ꓗꓪ ꓟꓶ ꓞꓹ ꓐꓰ ꓑꓲꓸ ꓗꓷ ꓢꓲ ꓠꓬꓲ ꓕꓲ ꓠꓽ ꓗꓷ ꓔ ꓬꓲ ꓩꓴꓸ ꓒꓴ ꓓꓳ ꓡ ꓠꓬ ꓣꓱꓽ ꓓ ꓡꓺꓳ꓿ ꓥ ꓢꓶꓽ ꓗꓳꓹ ꓙꓰ ꓪꓴꓽ ꓬꓰ ꓐꓰ ꓬꓲ ꓑꓰꓹ ꓠꓬꓲꓽ ꓙꓰ ꓡꓱꓸ ꓣꓱꓽ ꓐ ꓡ ꓡꓳ꓿ ꓓꓳ ꓡ ꓟ ꓬꓲ ꓩꓴꓸ ꓠꓯꓼ ꓡꓰ ꓢꓲ ꓐꓵꓽ ꓡꓰˍ ꓕꓯ ꓠꓽ ꓣꓱꓽ ꓟꓽ ꓓ ꓡꓳ ꓩꓴ ꓠ ꓔ ꓥ꓿ ꓞꓲ ꓙꓲ ꓕꓲ ꓙꓰ ꓟ ꓠꓬ ꓮꓸ ꓢꓲ ꓢꓯꓼ ꓠꓱˍ ꓟ ꓬꓲ ꓜꓶ ꓐꓱ ꓶ ꓢꓴ-ꓔꓳ-ꓐꓯ-ꓣꓲ ꓜꓲꓼˍ ꓡꓰ ꓐꓰ ꓮꓸ ꓢꓲ ꓢꓯꓼ ꓠꓱˍ ꓟ ꓬꓲ ꓜꓶ ꓬꓲ ꓝꓱꓺ ꓢꓯꓼ ꓣꓱꓽ ꓞꓹ ꓟ ꓬꓲ ꓜꓶ ꓐꓴ ꓔꓯ ꓧꓳꓽ ꓖꓶˍ ꓠꓬ ꓬꓲ ꓒꓬꓽ ꓮꓽ ꓘꓶꓸ ꓪ ꓡ ꓢꓲ ꓬꓲ ꓜꓶˍ ꓟꓲ ꓢꓯꓼ ꓙꓳ ꓡ ꓟ ꓥꓳ꓿ ꓕꓱ ꓟ ꓫꓸ ꓙꓳ ꓠꓬ ꓥ ꓢꓶꓽ ꓗꓳꓹ ꓙꓰ ꓔꓯ ꓬꓲꓻ ꓙꓬ ꓗꓪ ꓔꓲꓹ ꓗꓷ ꓢꓲ ꓥ ꓢꓶꓽ ꓗꓳꓹ ꓙꓰ ꓫꓸ ꓡ ꓗ ꓪꓴꓽ ꓬꓰ ꓫꓸ ꓠ ꓗꓹ ꓡꓳ꓿ ꓬꓲꓻ ꓙꓬ ꓗꓪ ꓔꓲꓹ ꓗꓷ ꓢꓲ ꓕꓲ ꓠꓽ ꓙꓳ ꓡ ꓠꓬ ꓬꓲ ꓗꓴ ꓙꓵ ꓔꓯ ꓣꓳ ꓦ ꓠ ꓗꓹ ꓡꓳ꓿ ꓬꓲ ꓪꓴꓽ ꓬꓰ ꓔꓯ ꓠꓬ 4 ꓠꓽ ꓗꓪ ꓐꓰ 5 ꓠꓽ ꓗꓪ ꓛꓲ ꓗꓶꓸ ꓔ ꓖꓶ ꓬꓲ ꓚꓱꓹ ꓐꓵꓽ ꓛꓱꓽ ꓠꓱ ꓡ ꓕꓯ ꓬꓲꓻ ꓙꓬ ꓐꓰ ꓑꓯꓸ ꓗꓷ ꓫꓳꓽ ꓗꓷ ꓢꓲ ꓬꓲ ꓜꓶ ꓐꓴ ꓗꓪ ꓧꓳꓽ ꓖꓶ ꓐ ꓡ ꓡꓳ꓿ ꓮ ꓟꓶ ꓑꓯ ꓟꓴ ꓗꓷ ꓗꓷ ꓟ ꓠꓬ ꓥ ꓢꓶꓽ ꓗꓳꓹ ꓙꓰ ꓬꓰ ꓟ ꓕꓴꓽ ꓗꓳꓹ ꓙꓰ ꓣꓱꓽ ꓬꓯꓼ ꓖꓴ ꓞꓲ ꓚꓱꓹ ꓐꓴ ꓔꓯ ꓑꓯ ꓟꓴ ꓗꓷ ꓩꓴ ꓡ ꓟ ꓥꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ꓿ ꓕꓱ ꓕꓲ ꓑꓹ ꓗꓪ ꓠꓬ ꓑꓲ ꓓ ꓥꓪꓸ ꓣꓳ ꓢꓶꓽ ꓗꓪ ꓐꓰ ꓐꓯ ꓟꓸ ꓖꓶ ꓡ ꓟ ꓢꓷꓸ ꓙ ꓟꓳ ꓙ ꓘꓶꓽ ꓔꓯ ꓣꓳꓽ ꓐꓴ ꓠꓽ ꓡꓳꓹ ꓓꓴ ꓬꓲꓼ ꓡꓯ꓿ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓝꓮꓲ ꓕꓲ ꓧꓶꓸ ꓥꓪ ꓢꓷꓸ ꓙ ꓟꓳ ꓙ ꓠꓲꓹ ꓫꓵˍ ꓟ ꓠꓬ ꓬꓳ ꓟꓲ ꓠꓯꓸ ꓡ ꓞꓳ ꓞꓳ ꓤ ꓜꓶꓻ ꓦꓬꓼ ꓠꓬꓲ ꓗꓪ ꓕꓲ ꓣꓳ ꓐꓰ ꓕꓲ ꓣꓳ ꓪꓽ ꓡꓯꓽ ꓘꓳ ꓫꓱꓹ ꓡꓯꓽ ꓘꓳˍ ꓟ ꓚꓱꓹ ꓗꓪ ꓒꓵꓽ ꓛꓳ ꓠꓹ ꓟ ꓡ ꓞꓳ ꓛꓳ ꓫꓵꓽ ꓔꓯ ꓕꓲ ꓠꓬꓲꓽ ꓘꓶꓽ ꓢꓷꓸ ꓙ ꓟꓳ ꓙ ꓠꓲꓹ ꓫꓵˍ ꓥꓳ꓿ ꓬꓲꓼ ꓤ ꓠꓬꓲ ꓤ ꓐꓴ ꓟꓲ ꓠꓯꓸ ꓞꓳ ꓤ ꓜꓶꓻ ꓗꓪ ꓕꓲ ꓣꓳ ꓐꓰ ꓕꓲ ꓣꓳ ꓪꓽ ꓡꓯꓽ ꓘꓳ ꓧꓳꓹ ꓡꓯꓽ ꓘꓳ ꓢꓲ ꓞꓳ ꓙꓳ ꓢꓯꓸ ꓔꓬ ꓟ ꓥ ꓡꓳ꓿ ꓖꓳ ꓡꓱ ꓥ ꓟꓲ ꓡ ꓞꓳ ꓕꓲ ꓐꓱ ꓠꓬ ꓚꓲ ꓛꓬ ꓐꓱ ꓶ ꓖꓪ ꓜꓲ ꓓꓵꓽ ꓙꓽ ꓢꓷ ꓠꓲꓸ ꓐꓯꓼ ꓛꓳꓽ ꓒꓯꓹ ꓞꓳ ꓤ ꓔꓯ ꓠꓬꓲꓸ ꓢꓷ ꓪꓽ ꓢꓴˍ ꓟꓲ ꓮꓽ ꓟꓬꓹ ꓙꓳˍ ꓡꓳ꓿ ꓙꓳˍ ꓟꓲ ꓙꓳ ꓚꓰꓼ ꓥꓳ꓿ ꓮꓸ ꓫꓵ ꓕꓲ ꓒꓳꓹ ꓗꓪ ꓥ ꓟꓲ ꓛꓳꓽ ꓒꓯꓹ ꓞꓳ ꓤ ꓔꓯ ꓠꓲꓹ ꓥꓳ ꓙꓽ ꓗꓳ ꓢꓲ ꓞꓳ ꓙꓳ ꓔꓬ ꓢꓴ ꓥ ꓟꓲ ꓮꓽ ꓟꓬꓹ ꓙꓳˍ ꓡꓳ꓿ ꓖꓳ ꓗꓪ ꓟ ꓞꓳ ꓤ ꓜꓶꓻ ꓗꓪ ꓞꓳ ꓫꓵꓽ ꓕꓱ ꓡꓱ ꓛꓳꓼ ꓫꓵꓽ ꓔꓯ ꓒꓵꓽ ꓢꓷ ꓪꓽ ꓡꓯꓽ ꓘꓳ ꓓꓻ ꓢꓴ ꓥ ꓡꓳ ꓐꓰ ꓢꓳꓽ ꓢꓷ ꓐꓯ ꓟꓸ ꓖꓶ ꓩꓴ ꓡ ꓥꓳ꓿ ꓕꓲ ꓠꓬ ꓠꓴ ꓔꓯ ꓶꓻ ꓡꓯꓼ ꓖꓶ ꓡ ꓢꓴ ꓟꓽ ꓥ ꓠꓬ ꓒꓴ ꓛꓲ ꓖꓶ ꓡ ꓢꓴ ꓕꓱ ꓟ ꓔꓯ ꓠꓴ ꓮꓽ ꓘꓶꓸ ꓒꓵꓽ ꓠꓸ ꓥ ꓙꓳ꓿ ꓒꓴ ꓕꓲ ꓒꓯꓼ ꓕꓲ ꓟꓳꓸ ꓥ ꓟꓲ ꓒꓵꓽ ꓔꓬ ꓡꓳ꓿ ꓣꓳ ꓚ ꓟꓽ ꓙꓳˍ ꓕꓯ ꓒꓴ ꓛꓲ ꓖꓶ ꓡ ꓢꓴ ꓬꓲꓻ ꓙ ꓡ ꓢꓴ ꓔꓯ ꓮꓽ ꓘꓶꓸ ꓒꓵꓽ ꓠꓬꓲ ꓔ ꓥ꓿ ꓬꓲ ꓡꓰ ꓛꓲ ꓖꓶ ꓡ ꓟ ꓡꓰ ꓐꓰ ꓜꓴꓻ ꓙꓲ ꓫꓸ ꓠꓬ ꓜꓴꓻ ꓐ ꓡ ꓠ ꓜꓴꓻ ꓟꓽ ꓐ ꓡ ꓦꓬꓼ ꓠꓬꓲ ꓗꓪ ꓥ ꓟꓲ ꓣꓳ ꓡꓰ ꓬꓲ ꓔꓯ ꓢꓷꓸ ꓝꓲ ꓢꓲ ꓒꓴ ꓒꓴ ꓡꓯꓽ ꓡꓯ ꓐꓯ ꓟꓸ ꓖꓶ ꓠꓸ ꓥ꓿ ꓮ ꓡꓲꓳ ꓐꓯ ꓠꓬ ꓬꓲ ꓥ ꓟꓲ ꓢꓯꓼ ꓕꓵꓼ ꓢꓷꓸ ꓧꓪ ꓔ ꓟ ꓒꓴ ꓫꓵꓻ ꓥ ꓟ ꓪꓴꓸ ꓠꓬꓲ ꓬꓲ ꓡꓰ ꓛꓲ ꓖꓶ ꓡ ꓟ ꓔꓯ ꓒꓵꓽ ꓢꓷꓸ ꓬꓲ ꓔꓯ ꓒꓴ ꓒꓴ ꓡꓯꓽ ꓡꓯ ꓐꓯ ꓟꓸ ꓖꓶ ꓬꓲ ꓔꓯ ꓒꓵꓽ ꓛꓳ ꓢꓷꓸ ꓐꓯ ꓠꓸ ꓥ꓿ ꓠꓬꓲ ꓗꓪ ꓠꓬ ꓠꓴ ꓔꓯ ꓖꓴꓽ ꓙꓴ ꓠꓲꓹ ꓡꓱꓸ ꓡꓱˍ ꓖꓶ ꓡ ꓢꓴ ꓐꓯ ꓟꓴ ꓢꓷꓸˍ ꓟ ꓠꓬ ꓮꓸ ꓫꓵ ꓕꓲ ꓒꓳꓹ ꓗꓪˍ ꓟꓲ ꓠꓴ ꓣꓱꓽ ꓬꓯꓼˍ ꓟ ꓖꓴꓽ ꓙꓴ ꓕꓲ ꓫꓵꓽ ꓫꓵꓽ ꓔꓯ ꓬꓲ ꓡꓰ ꓠꓴ ꓔꓯ ꓠꓲꓹ ꓡꓱꓻ ꓢꓷꓸ ꓖꓴꓽ ꓡ ꓠꓬ ꓠꓴ ꓬꓲ ꓔꓯ ꓮꓽ ꓘꓶꓸ ꓒꓵꓽ ꓠꓬꓲ ꓔ ꓥ꓿ ꓖꓳ ꓟ ꓠꓬ ꓬꓲ ꓚ ꓣꓱꓽ ꓟꓽ ꓬꓯꓼ ꓜꓰꓽˍ ꓟ ꓪꓴꓸ ꓠꓬꓲ ꓖꓴ ꓫꓵꓽ ꓥ ꓟꓲ ꓥ ꓐꓷˍ ꓥꓳ꓿ ꓖꓳ ꓡꓱ ꓥ ꓟꓲ ꓬꓲ ꓠꓬ ꓠꓴ ꓠꓯꓸꓼ ꓗꓪ ꓮꓽ ꓘꓶꓸ ꓣꓱꓽ ꓬꓯꓼ ꓔꓬ ꓟ ꓥ ꓠꓬꓲ ꓠꓴ ꓔꓯ ꓖꓶ ꓡꓳ ꓫꓵꓽ ꓥ ꓐꓷˍ ꓥꓳ꓿ ꓬꓲ ꓡꓰ ꓖꓶ ꓡ ꓟ ꓔꓯ ꓒꓵꓽ ꓪ ꓡꓰ ꓝꓲ꓿ ꓢ ꓗꓪ ꓠꓬ ꓟꓲꓽ ꓕꓲ ꓛꓳꓺꓼ ꓬꓰ ꓔꓬ ꓕꓯ ꓠꓴ ꓔꓯ ꓪ ꓜꓲ ꓪ ꓝꓲ ꓐꓰ ꓬꓲ ꓠꓲꓹ ꓟ ꓗꓪ ꓓꓵꓽ ꓙꓽ ꓢꓷ ꓠꓴ ꓔꓯ ꓟꓶꓸ ꓙꓬ ꓬꓲꓻ ꓝꓲˍ ꓟ ꓝꓮꓲ ꓟꓽ ꓥ ꓠꓬꓲ ꓠꓴ ꓔꓯ ꓟꓶꓸ ꓙꓬ ꓧꓪꓸ ꓝꓲˍ ꓟ ꓖꓳ ꓕꓲ ꓣꓳ꓿ ꓮ ꓡꓲ ꓔ ꓠꓲ ꓥ ꓐꓯ ꓠꓬ ꓬꓲ ꓠꓬ ꓞꓳ ꓟꓶ ꓞꓳ ꓔꓯ ꓥ ꓟ ꓪꓴꓸ ꓠꓬꓲ ꓠꓴ ꓔꓯ ꓬꓲ ꓪꓴꓸ ꓧꓪꓸ ꓝꓲ ꓫꓵꓽ ꓟꓽ ꓥ꓿ ꓠꓴ ꓔꓯ ꓪ ꓝꓲ ꓠꓲꓹ ꓫꓵˍ ꓟ ꓪꓴꓸ ꓠꓬꓲ ꓠꓴ ꓔꓯ ꓓꓽ ꓪꓴꓸ ꓢꓯꓼ ꓖꓶ ꓢꓷ ꓠꓴ ꓔꓯ ꓧꓪꓸ ꓝꓲ ꓫꓵꓽ ꓠꓴ ꓔꓯ ꓬꓲ ꓚꓱꓹ ꓖꓶ ꓫꓵꓽ ꓥ ꓐꓷˍ ꓥꓳ꓿ ꓡꓲ ꓗꓪ ꓠꓬ ꓟꓲꓽ ꓬꓰ ꓕꓯ ꓪ ꓜꓲ ꓢꓯꓼ ꓩꓴ ꓐ ꓡ ꓢꓴ꓿ ꓕꓱ ꓗꓪ ꓠꓬ ꓣꓳ ꓮꓸ ꓫꓵ ꓬꓰˍ ꓟꓲ ꓮꓸ ꓫꓵ ꓕꓲ ꓚꓱꓹ ꓗꓪ ꓬꓰˍ ꓟꓲ ꓬꓲ ꓠꓬ ꓠꓲꓸ ꓐꓯꓼ ꓢꓴ ꓓꓯꓽ ꓢ ꓘꓶꓸ ꓢꓯꓼ ꓩꓴ ꓢꓲ ꓬꓰ ꓔꓬ ꓢꓴ ꓟꓽ ꓓꓯ ꓐꓯ ꓠꓲꓹ ꓫꓵˍ ꓥ꓿ ꓖꓳ ꓟ ꓠꓬ ꓬꓲˍ ꓟꓲ ꓮꓽ ꓢꓳ ꓐꓯ ꓪ ꓡꓰ ꓞꓳ ꓛꓲ ꓞꓳ ꓔꓯ ꓥ ꓟ ꓪꓴꓸ ꓠꓬꓲ ꓬꓲ ꓙꓲꓽ ꓟꓳ ꓬꓲ ꓣꓳ ꓫꓵꓽ ꓕꓱ ꓡꓱ ꓓꓵꓽ ꓙꓽ ꓢꓴˍ ꓟꓲ ꓙꓳˍ ꓐꓷˍ ꓥꓳ꓿ ꓚꓵ ꓚꓵ ꓐꓯ ꓠꓬ ꓖꓳ ꓡꓱ ꓟꓽ ꓥ꓿ ꓬꓲ ꓠꓬ ꓟꓲꓽ ꓖꓳ ꓟ ꓔꓯ ꓒꓵꓽˍ ꓟ ꓪꓴꓸ ꓠꓬꓲ ꓮꓸ ꓫꓵ ꓬꓰ ꓔꓬ ꓟꓲ ꓟꓲꓽ ꓖꓳ ꓟ ꓔꓯ ꓒ ꓓꓳ ꓬꓰ ꓠꓲꓹ ꓫꓵ ꓬꓲ ꓑꓶꓸ ꓞꓰꓹ ꓠ ꓬꓰ ꓠꓲꓹ ꓫꓵˍ ꓟ ꓪꓴꓸ ꓠꓬꓲ ꓮꓽ ꓘꓶꓸ ꓢꓯꓼ ꓩꓴ ꓢꓷꓸ ꓬꓰ ꓔꓬ ꓟ ꓥꓳ꓿ ꓖꓳ ꓕꓲ ꓣꓳ ꓔꓯˍ ꓟꓲ ꓠꓴ ꓡꓰ ꓒꓵꓽ ꓠ ꓔ ꓥ ꓮ ꓡꓲ ꓔ ꓥ ꓕꓲ ꓟ ꓠꓽ ꓬꓲ ꓙꓲꓽ ꓟꓳ ꓞꓳ ꓔꓯꓽ ꓢꓲ ꓐꓷˍ ꓟꓽ ꓬꓰ ꓬꓰ ꓦ ꓠꓬꓲ ꓡꓰ ꓓꓻ ꓥ꓿ ꓖꓳ ꓡꓱ ꓬꓲ ꓠꓬꓲ ꓕꓲ ꓟ ꓠꓽ ꓞꓳ ꓟꓶˍ ꓐꓷˍ ꓐꓰ ꓡꓰ ꓕꓽ ꓓꓵꓽ ꓙ꓿ ꓥꓪ ꓗꓪ ꓠꓬ ꓜꓽ ꓫꓵꓽ ꓓꓳ ꓫꓵꓽ ꓚꓱꓹ ꓗꓪ ꓟꓲ ꓬꓲ ꓒꓵꓽ ꓓꓽ ꓪꓴꓸ ꓖꓶ ꓔꓬ ꓢꓴ ꓐꓯ ꓟꓵ ꓢꓷꓸˍ ꓟ ꓠꓬ ꓣꓳ ꓐꓰ ꓕꓲ ꓛꓳꓺꓼ ꓔꓲ ꓖ ꓖ ꓜꓽ ꓜꓽ ꓔꓶ ꓝꓮꓲ ꓟꓽ ꓥ ꓠꓬ ꓕꓲ ꓫꓵꓽ ꓫꓵꓽ ꓡꓽ ꓚꓸ ꓓꓳ ꓔꓶꓸ ꓗꓪ ꓙꓰˍ ꓕꓯ ꓬꓲ ꓒꓵꓽ ꓣꓳ ꓠꓲꓹ ꓖꓶ ꓠꓹ ꓟ ꓔꓯ ꓟꓽ ꓠꓲꓹ ꓫꓵ ꓬꓲ ꓡꓰ ꓟꓽ ꓓ ꓟꓽ ꓢ ꓖꓶˍ ꓢꓴ ꓕꓱ ꓡꓱ ꓫꓵ ꓔꓯˍ ꓟꓲ ꓠꓴ ꓡꓰ ꓒꓵꓽ ꓖꓶ ꓠꓹ ꓥ ꓐꓯ ꓟꓵ ꓢꓷꓸˍ ꓟ ꓜꓽ ꓫꓵꓽ ꓓꓳ ꓫꓵꓽ ꓚꓱꓹ ꓗꓪ ꓬꓲ ꓒꓵꓽ ꓓꓽ ꓪꓴꓸ ꓖꓶ ꓔꓬ ꓢꓴ ꓠꓬ ꓬꓲ ꓠꓯꓸꓼ ꓗꓪ ꓒ ꓘꓶꓸ ꓙꓳˍ ꓟ ꓪꓴꓸ ꓠꓬꓲ ꓟꓽ ꓥ ꓐꓷˍ ꓥꓳ꓿ ꓮ ꓡꓲ ꓔ ꓠꓲ ꓥ ꓬꓲ ꓠꓬ ꓛꓳꓽ ꓒꓯꓹ ꓛꓳꓽ ꓤ ꓔꓯ ꓮꓽ ꓘꓶꓸ ꓠꓲꓹ ꓥꓳ ꓠꓲꓹ ꓠꓵˍ ꓟ ꓪꓴꓸ ꓠꓬꓲ ꓬꓲ ꓡꓰ ꓬꓲ ꓒꓵꓽ ꓖꓶ ꓢꓷꓸ ꓕꓲ ꓠꓲꓹ ꓕꓲ ꓪꓽ ꓜꓽ ꓠꓲꓹ ꓓꓳ ꓠꓲ ꓣꓱꓽ ꓫꓵꓽ ꓥ ꓐꓷˍ ꓥꓳ꓿ ꓖꓳ ꓟ ꓪꓴꓸ ꓠꓬꓲ ꓬꓲ ꓠꓬ ꓒ ꓘꓶꓸ ꓙꓳˍ ꓟ ꓪꓴꓸ ꓠꓬꓲ ꓬꓲ ꓡꓰ ꓖꓶˍ ꓥꓳ ꓖꓶ ꓞꓲ ꓖꓼ ꓥꓳ ꓐꓰ ꓕꓽ ꓓꓵꓽ ꓙꓽ꓿ ꓬꓲ ꓖꓳ ꓡꓱ ꓖꓶˍ ꓟ ꓠꓬ ꓠꓴ ꓪꓽ ꓔꓯ ꓣꓳꓽ ꓔꓯ ꓠꓲꓹ ꓠꓵ ꓢꓲ ꓮꓽ ꓘꓶꓸ ꓠꓲꓹ ꓥꓳˍ ꓟ ꓪꓴꓸ ꓠꓬꓲ ꓥ ꓐꓷˍ ꓥꓳ꓿ ꓛꓳꓼ ꓗꓪ ꓠꓬ ꓠꓴ ꓔꓯ ꓮ ꓕꓯꓽ ꓥ ꓟꓲ ꓬꓲꓻ ꓙ ꓔꓳꓹ ꓙ ꓔꓬ ꓢꓴ ꓐꓯ ꓟꓵ ꓢꓷꓸˍ ꓟ ꓠꓬ ꓠꓴ ꓮꓸ ꓫꓵ ꓔꓳꓹ ꓜꓳꓽˍ ꓟꓲ ꓠꓴ ꓔꓯ ꓬꓲꓻ ꓙ ꓢꓴ ꓕꓱ ꓟ ꓠꓬ ꓠꓴ ꓔꓯ ꓛꓱꓼ ꓠꓬ ꓞꓻ ꓠꓲ ꓬꓲꓻ ꓙꓳ ꓫꓵꓽ ꓟꓽ ꓥ ꓐꓷˍ ꓥꓳ꓿ ꓠꓴ ꓔꓯ ꓙꓴˍ ꓟ ꓪꓴꓸ ꓠꓬꓲ ꓬꓲꓻ ꓙꓳ ꓫꓵꓽˍ ꓟꓲ ꓟꓽ ꓥ ꓐꓷˍ ꓥꓳ꓿ ꓠꓴ ꓔꓯ ꓬꓲ ꓡꓰ ꓛꓳꓽ ꓒꓯꓹ ꓓꓽ ꓟꓽ ꓓ ꓠꓴ ꓔꓯ ꓠꓲꓹ ꓠꓵ ꓢꓴ ꓠꓴ ꓔꓯ ꓪꓽ ꓢꓴ ꓕꓲ ꓣꓳ ꓥꓳ ꓐꓰ ꓖꓳ ꓡꓱ ꓓꓵꓽ ꓙꓽ ꓢꓳꓼ ꓔ ꓟ ꓪꓴꓸ ꓠꓬꓲ ꓠꓴ ꓔꓯ ꓮ ꓕꓯꓽ ꓥ ꓟꓲ ꓬꓲꓻ ꓙ ꓟ ꓡ ꓞꓳ ꓥ ꓐꓷˍ ꓥꓳ꓿ ꓬꓲꓼ ꓤ ꓠꓬꓲ ꓤ ꓐꓴ ꓠꓬꓲꓸ ꓠꓬꓲ ꓥꓪ ꓡꓰ ꓢꓷꓸ ꓙ ꓟꓳ ꓙ ꓖꓶ ꓢꓲ ꓟꓴ ꓖꓶ ꓔ ꓟ ꓛꓳꓼ ꓫꓵꓽ ꓕꓱ ꓟ ꓠꓬ ꓠꓴ ꓡꓯꓽ ꓘꓶꓸ ꓒꓵꓽ ꓠꓹ ꓟ ꓡ ꓞꓳ ꓥꓳ꓿ ꓞꓳ ꓤ ꓠꓬ ꓬꓲ ꓫꓱꓹ ꓦ ꓥ ꓐꓲ ꓜꓲꓼˍ ꓟ ꓟꓽ ꓙꓳ꓿ ꓖꓳ ꓡꓱ ꓥ ꓟꓲ ꓕꓱ ꓡꓱ ꓛꓳꓼ ꓫꓵꓽ ꓗꓪ ꓐꓰ ꓕꓲ ꓫꓵꓽ ꓫꓵꓽ ꓗꓪ ꓠꓲꓹ ꓡꓱꓻ ꓢꓴ ꓮꓽ ꓟ ꓔꓯˍ ꓟꓲ ꓠꓴ ꓡꓰ ꓙꓳ ꓒꓯꓹ ꓚꓵ ꓚꓵ ꓢꓳꓼ ꓢꓲ ꓠꓴ ꓥ ꓟꓲ ꓬꓲ ꓔꓯ ꓬꓲ ꓐꓲ ꓕꓲ ꓛꓳꓺꓼ ꓬꓲ ꓠꓲꓹ ꓫꓵˍ ꓪ ꓡꓰ ꓛꓳ ꓐ ꓡ ꓠꓹ ꓟ ꓢꓯꓼ ꓕꓲ ꓓꓴ ꓬꓲ ꓠ ꓠꓹ ꓢꓯꓼ ꓖꓶ ꓢꓴ ꓕꓲ ꓣꓳ ꓐꓰ ꓕꓲ ꓣꓳ ꓪꓽ ꓡꓯꓽ ꓘꓳ ꓧꓳꓹ ꓡꓯꓽ ꓘꓳ ꓢꓲ ꓪꓴꓽ ꓡ ꓟꓴ ꓡ ꓚꓱꓹ ꓗꓪ ꓥ ꓟꓲ ꓞꓳ ꓙꓳ ꓢꓯꓸ ꓔꓬ ꓚꓱꓹ ꓗꓪ ꓥ ꓟꓲ ꓕꓲ ꓠꓲꓹ ꓕꓲ ꓪꓽ ꓞꓳ ꓙꓳ ꓢꓯꓸ ꓔꓬ ꓓꓴ ꓬꓲ ꓡꓯ꓿ ꓮꓽ ꓙꓵ ꓢꓴ ꓧꓪꓸ ꓧꓪ ꓔꓬ꓿ ꓕꓱ ꓕꓲ ꓑꓹ ꓗꓪ ꓠꓬ ꓙꓽ-ꓢꓲ-ꓔ ꓮꓸ ꓠ ꓗꓪ ꓐꓰ ꓐꓯ ꓟꓸ ꓖꓶ ꓡ ꓟ ꓟꓲ ꓠꓯ ꓡ ꓞꓳ ꓞꓳ ꓙꓳ ꓚꓱꓹ ꓔꓯ ꓣꓳ ꓐꓴ ꓠ ꓡꓳꓹ ꓓꓴ ꓬꓲ ꓡꓯ꓿ ꓕꓲ ꓠꓬꓲ ꓡꓰ ꓕꓲ ꓠꓬꓲ RVA ꓡꓲ-ꓢꓴ ꓢ-ꓪꓰ-ꓢꓲ ꓔꓯ ꓠ ꓠꓹ ꓘꓳ ꓣꓴ ꓢꓯꓼ ꓖꓶ ꓔꓬ ꓟ ꓠꓲꓹ ꓠꓹ ꓟ ꓮ ꓐꓽ ꓟ ꓬꓲꓼ ꓤ ꓠꓬꓲ ꓤ ꓐꓴ꓿ ꓠꓬꓲꓸ ꓠꓬꓲ ꓝꓮꓲ ꓕꓲ ꓧꓶ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓠꓬꓲꓸ ꓠꓬꓲ ꓢꓷꓸ ꓙ ꓟꓳ ꓙ ꓠꓲꓹ ꓫꓵˍ ꓟ ꓠꓬ ꓪꓴ-ꓢ ꓔꓯ ꓠꓲꓹ ꓠꓴ ꓗꓴꓸ ꓙ ꓟ ꓜꓽ ꓠꓱ ꓟ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓕꓲ ꓠꓬꓲ ꓙꓳˍ ꓕꓯ ꓮꓽ ꓘꓶꓸ ꓗꓪ ꓛꓲ ꓫꓸ ꓔ ꓟ ꓜꓽ ꓠꓱ ꓜꓽ ꓕꓲ ꓣꓳ ꓠꓬꓲˍ ꓡꓳ꓿ ꓬꓲ ꓜꓶꓻ ꓠꓯꓸꓼ ꓗꓪ ꓮ ꓟꓬ ꓗꓪ ꓛꓲ ꓫꓸ ꓓꓴ ꓙꓳˍ ꓡ ꓐꓯ ꓥ ꓟꓲ ꓮ ꓕꓯ ꓥ ꓟꓲ ꓪꓴ-ꓢ ꓔꓯ ꓟꓽ ꓟꓲ ꓡꓰ꓿ ꓪꓴ-ꓢ ꓔꓯ ꓠꓲꓹ ꓠꓴ ꓗꓴꓸ ꓔ ꓟ ꓤ ꓠꓴ ꓤ ꓕꓲ ꓣꓳ ꓥ ꓡꓳ꓿ ꓟꓸ ꓠ ꓠꓹ ꓬꓲ ꓥꓯ ꓮꓽ ꓘꓶꓸ ꓪꓽ ꓘꓴˍ ꓡꓳ꓿ ꓦꓲ ꓟ ꓕꓲ ꓡꓳꓸ ꓐꓱ ꓶ ꓐꓳ ꓠꓹ ꓟ ꓢꓴ ꓠꓯꓸꓼ ꓗꓪ ꓓꓲꓽ ꓤ ꓖꓳ ꓤ ꓖꓴ ꓡꓲ ꓬꓰ ꓢꓲ ꓠꓬꓲ ꓬꓲ ꓜꓶ ꓔꓯ ꓢꓯꓹ ꓔꓬ ꓥ꓿ ꓬꓲ ꓖꓴ ꓡꓲ ꓓꓲꓽ ꓤ ꓧꓪ ꓤˍ ꓟ ꓔꓯ ꓕꓲ ꓐꓱ ꓠꓬ ꓬꓲ ꓔꓯ ꓖꓴ ꓠꓲꓹ ꓟꓽ ꓫꓵ꓿ ꓬꓲ ꓔꓯ ꓠꓬ ꓮꓽ ꓘꓶꓸ ꓗꓪ ꓛꓲ ꓠꓲꓹ ꓒꓳꓹ ꓔ ꓡꓳ꓿ ꓕꓲ ꓐꓱ ꓞꓳ ꓤ ꓠꓬ ꓖꓴ ꓡꓲ ꓐꓯˍ ꓡꓳ꓿ ꓠꓴ ꓔꓯ ꓖꓴˍ ꓐꓯ ꓠꓽ ꓮꓸ ꓫꓵ ꓥꓯ ꓟꓲ ꓙꓲ ꓖꓴ ꓟꓽ ꓙꓳ꓿ ꓠꓴ ꓔꓯ ꓖꓴ ꓕꓳ ꓟ ꓠꓽ ꓮꓸ ꓠꓽ ꓔꓯ ꓖꓴ ꓓꓴ ꓟ ꓡꓲ ꓙꓲ ꓖꓴ ꓙꓳˍ꓿ ꓬꓲ ꓔꓯ ꓖꓴ ꓡꓲ ꓐꓯ ꓢꓲ ꓪꓽ ꓢꓯꓼˍ ꓡꓳ꓿ ꓖꓴ ꓡꓲ ꓐꓯ ꓥ ꓟꓲ ꓬꓲ ꓠꓬ ꓠꓲꓹ ꓟ ꓟꓽ ꓫ ꓠꓲꓹ ꓟ ꓟꓽ ꓙꓬ ꓢꓴˍ ꓡꓰ ꓐꓰ ꓟꓽ ꓠꓲꓹ ꓢꓲ ꓠꓲꓹ ꓟ ꓔꓯ ꓒꓴ ꓒꓴˍ ꓡꓰ ꓔꓬ ꓡꓳ꓿ ꓮ ꓕꓯ ꓥ ꓟꓲ ꓪꓴ-ꓢ ꓔꓯ ꓶꓻ ꓕꓲ ꓪꓽ ꓘꓴˍ ꓡꓳ꓿ ꓬꓲ ꓠꓯꓸꓼ ꓗꓪ ꓙꓵꓻ ꓠꓲꓹ ꓕꓱ ꓟ ꓙꓳˍ ꓡꓳ꓿ ꓟꓲ ꓠꓯ ꓗꓪ ꓔꓬ ꓟ ꓞꓳ ꓤ ꓥꓪ ꓔꓯ ꓮ ꓟꓬ ꓗꓪ ꓛꓲ ꓠꓲꓹ ꓜꓳˍ ꓡ ꓐꓯ ꓥ ꓟꓲ ꓪꓴ-ꓢ ꓠꓽ ꓥꓪ ꓔꓯ ꓟꓽ ꓠꓲꓹ ꓜꓳ ꓐꓯˍ ꓟ ꓔꓯ ꓬꓲ ꓠꓲꓹ ꓟ ꓠꓯꓸꓼ ꓗꓪ ꓗꓷ ꓦ ꓟ ꓪꓴꓸ ꓠꓴ ꓬꓲ ꓠꓯꓸꓼ ꓗꓪ ꓫꓸ ꓓꓴ ꓟꓬꓽ ꓓꓴ ꓮ ꓟꓬ ꓗꓪ ꓛꓲ ꓙꓳˍ ꓡ ꓡ ꓐꓯ ꓡꓰ ꓪꓴ-ꓢ ꓔꓯ ꓶꓻ ꓕꓲ ꓪꓽ ꓘꓴ ꓢꓲ ꓠꓬꓲ ꓢꓯꓼ ꓕꓴˍ ꓡꓳ꓿ ꓕꓲ ꓠꓬꓲ ꓛꓲ ꓡ ꓠꓬ ꓬꓲ ꓠꓬ ꓠꓲꓹ ꓟ ꓟꓽ ꓙꓰ ꓙꓰ ꓓꓲꓽ ꓤ ꓧꓪ ꓤ ꓢꓲ ꓠꓬꓲ ꓚ ꓚꓱꓹ ꓗꓪ ꓖꓲ ꓔꓬ ꓕꓯ ꓒꓴ ꓮ ꓟꓬ ꓔꓯ ꓬꓲ ꓖꓳ ꓟꓶ ꓡꓰ ꓪ꓿ ꓖꓳ ꓕꓯ ꓬꓲ ꓠꓬ ꓮ ꓘꓶꓸ ꓗꓪ ꓛꓲ ꓗꓹ ꓛꓲ ꓡꓰ ꓢꓲ ꓠꓬꓲ ꓥꓪ ꓜꓶꓻ ꓗꓪ ꓠꓽ ꓓꓲꓽ ꓤ ꓧꓪ ꓟꓽ ꓛꓳ꓿ ꓥꓪ ꓜꓶꓻ ꓔꓯ ꓗꓹ ꓗꓹ ꓕꓲ ꓛꓬ ꓐꓰ ꓠꓬꓹ ꓪ ꓡꓰꓳ ꓐꓯ ꓢꓲ ꓬꓲ ꓠꓬ ꓮ ꓘꓶꓸ ꓗꓪ ꓛꓲ ꓗꓹ ꓛꓲ ꓔꓬ ꓡꓳ꓿ ꓪꓴ-ꓢ ꓔꓯ ꓥ ꓟꓲ ꓫꓸ ꓟꓳ ꓐꓰ ꓐꓯˍ ꓡꓳ꓿ ꓥꓪ ꓔꓯ ꓪꓴ-ꓢ ꓡꓰ ꓟꓽ ꓥ ꓠꓬ ꓥꓪ ꓒꓴ ꓕꓱ ꓟ ꓔꓯ ꓥ ꓟꓲ ꓟꓽ ꓖꓳ ꓪ ꓡ ꓐꓰ ꓐꓯ ꓢꓲ ꓬꓲ ꓠꓬ ꓪꓴ-ꓢ ꓔꓯ ꓥ ꓟꓲ ꓮ ꓘꓶꓸ ꓗꓪ ꓛꓲ ꓫꓱꓸ ꓖꓶ ꓓꓳꓽ ꓟꓳˍ ꓔꓬ ꓡꓳ꓿ ꓬꓲ ꓖꓳ ꓟꓶ ꓟ ꓒꓴ ꓕꓱ ꓟ ꓔꓯ ꓬꓲ ꓮ ꓓꓲ ꓟꓽ ꓜꓱ꓿ ꓬꓲ ꓮ ꓡꓲ ꓐꓰ ꓫꓸ ꓓꓴ ꓟꓶ ꓓꓴ ꓜꓽ ꓓꓴ ꓟꓽ ꓙꓳ ꓢꓴ ꓔꓯ ꓬꓲ ꓠꓬ ꓬꓲꓻ ꓙꓽˍ ꓡꓳ꓿ ꓝꓮꓲ ꓟꓽ ꓞꓲ ꓪꓴ-ꓢ ꓔꓯ ꓝꓲ ꓩꓴ ꓕꓲ ꓩꓴ ꓥ ꓟꓲ ꓡꓲ ꓖꓶˍ ꓡꓳ꓿ ꓬꓲ ꓜꓶꓻ ꓠꓯꓸꓼ ꓗꓪ ꓠꓬ ꓮ ꓘꓶꓸ ꓗꓪ ꓛꓲ ꓦ ꓡꓱ ꓐꓳˍ ꓟ ꓬꓲ ꓙꓲ ꓔꓯ ꓘꓳ ꓣꓴ ꓟꓶˍ ꓟ ꓡꓰ ꓐꓰ ꓟꓲ ꓠꓯ ꓗꓪ ꓫꓸ ꓓꓴ ꓟꓶ ꓓꓴ ꓟꓽ ꓙꓳ ꓗꓹ ꓗꓹ ꓕꓲ ꓛꓬ ꓐꓰ ꓢꓰꓼ ꓔꓬ ꓪꓽ ꓡꓰꓳ꓿ ꓡꓳꓽ ꓠꓬꓲꓸ ꓠꓬꓲ ꓟꓸ ꓟꓲ ꓕꓱ ꓟ ꓔꓯ ꓛꓳꓽ ꓠꓬꓲ ꓡꓯ꓿ ꓤ ꓠꓴ ꓬꓲ ꓠꓯꓸꓼ ꓗꓪ ꓠꓽ ꓮ ꓟꓬ ꓗꓪ ꓛꓲ ꓫꓸ ꓓꓴ ꓟꓶ ꓓꓴ ꓙꓳ ꓡ ꓡ ꓐꓰ ꓡꓰ ꓠꓲ ꓬꓲ ꓠꓲꓹ ꓟ ꓟꓽ ꓐꓬ ꓡꓬ꓿ ꓮ ꓕꓯ ꓥ ꓟꓲ ꓪꓴ-ꓢ ꓔꓯ ꓪꓽ ꓘꓴ ꓢꓲ ꓢꓯꓼ ꓕꓴˍ ꓡꓳ꓿ ꓕꓲ ꓐꓱ ꓞꓳ ꓤ ꓡꓰ ꓬꓲ ꓔꓯ ꓠꓲꓹ ꓜꓳˍ ꓡ ꓐꓰ ꓥ ꓟꓲ ꓬꓲ ꓠꓬ ꓟꓽ ꓠꓲꓹ ꓜꓳ꓿ ꓪꓴ-ꓢ ꓔꓯ ꓶꓼ ꓓꓰꓽ ꓪꓽ ꓘꓴ ꓢꓲ ꓠꓬꓲ ꓢꓯꓼ ꓕꓴˍ ꓟ ꓥ ꓡꓳ꓿ ꓣꓳ ꓠꓲꓹ ꓠꓴˍ ꓟ ꓤ ꓠꓴ ꓤ ꓐꓴ ꓥ ꓟꓲ ꓣꓳ ꓠꓯꓸꓼ ꓗꓪ ꓫꓸ ꓓꓴ ꓟꓶ ꓓꓴ ꓮ ꓟꓬ ꓗꓪ ꓛꓲ ꓙꓳˍ ꓡ ꓡ ꓐꓰ ꓡꓰ ꓣꓳ ꓠꓲꓹ ꓟ ꓕ ꓐꓬ ꓡꓰ ꓝꓲ꓿ ꓢꓴ ꓡꓰ ꓣꓳ ꓔꓯ ꓮ ꓡꓲ ꓐꓯ ꓡ ꓡ ꓐꓰ ꓥ ꓟꓲ ꓪꓴ-ꓢ ꓠꓬ ꓣꓳ ꓔꓯ ꓟꓽ ꓠꓲꓹ ꓜꓳˍ ꓟ ꓪꓴꓸ ꓠꓬꓲ ꓪꓴ-ꓢ ꓔꓯ ꓶꓼ ꓓꓰꓽ ꓪꓽ ꓘꓴ ꓢꓲ ꓠꓬꓲ ꓣꓳ ꓢꓯꓼ ꓕꓴ ꓚꓱꓹ ꓠꓯꓸꓼ ꓗꓪ ꓦ ꓡꓱ ꓐꓳ ꓐꓳ ꓢꓯꓼ ꓕꓴ ꓖꓬ ꓠꓬ ꓧꓪꓸ ꓡꓰˍ ꓟ ꓔꓯ ꓘꓳ ꓣꓴ ꓟꓶ ꓡ ꓥꓳ꓿ ꓠ ꓡꓳ ꓘꓳ ꓙ ꓢꓴ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓔꓯ ꓮ ꓘꓶꓸ ꓫꓸ ꓟꓳ ꓪ꓿ ꓮꓽ ꓙꓵ ꓢꓴ ꓧꓪ ꓧꓪ꓿ ꓕꓱ ꓕꓲ ꓑꓹ ꓗꓪ ꓠꓬ ꓒꓳ-ꓡꓳ ꓬꓲ ꓟꓲꓽ ꓡꓰ ꓐꓯ ꓟꓸ ꓖꓶ ꓡ ꓟ ꓡ ꓞꓳ ꓢꓷꓸ ꓙ ꓟꓳ ꓙ ꓚꓱꓹ ꓔꓯ ꓣꓳꓽ ꓐꓴ ꓠꓽ ꓡꓳ ꓓꓴ ꓬꓲꓼ ꓡꓯ꓿ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲꓽ ꓫꓬ ꓢꓴ ꓮ-ꓠꓯ-ꓢꓲ-ꓬꓴ ꓑ ꓦꓬꓼ ꓠꓬꓲ ꓥ ꓡꓳ꓿ ꓢꓲꓽ ꓫꓬ ꓢꓴ ꓮ-ꓠꓯ-ꓢꓲ-ꓬꓴ ꓠꓬ ꓢꓲ ꓒꓽ ꓬꓰ-ꓢꓴ ꓝꓲ ꓓꓴ ꓥ ꓟ ꓝꓲ ꓓꓴ ꓬꓳ-ꓦ ꓔꓯ ꓬꓲꓻ ꓙ ꓔ ꓙ ꓢꓴ ꓕꓲ ꓪꓽ ꓟꓲ ꓥ ꓡꓳ꓿ ꓢꓲꓽ ꓫꓬ ꓢꓴ ꓮ-ꓠꓯ-ꓢꓲ-ꓬꓴ ꓔꓯ ꓢꓲ ꓒꓽ ꓬꓰ-ꓢꓴ ꓝꓲ ꓓꓴ ꓥ ꓟ ꓝꓲ ꓓꓴ ꓒꓲ-ꓕꓱ ꓡꓰ ꓮꓽ-ꓓꓲ-ꓬ ꓗꓳ ꓡꓳ ꓒꓱ ꓗꓪ ꓘꓴ ꓞꓳ ꓔꓯ ꓧꓳꓽ ꓪꓴꓸ ꓟꓴ ꓠꓹ ꓟ ꓐꓱ ꓶ ꓙꓵꓽ ꓪ ꓖꓶ ꓗꓷ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓮ-ꓠꓯ-ꓢꓲ-ꓬꓴ ꓠꓬ ꓮꓽ ꓟꓬꓹ ꓛꓲ ꓢꓯꓼ ꓕꓴ ꓢꓲ ꓪꓴ-ꓢ ꓐꓯ ꓘꓶꓽ ꓶꓼ ꓓꓳ ꓫꓵꓹ ꓓꓳ ꓔꓯ ꓡ ꓞꓳ ꓮꓽ ꓟꓬꓹ ꓔꓯ ꓚ ꓖꓶ ꓢꓴ ꓕꓲ ꓪꓽ ꓟꓲ ꓥ ꓡꓳ꓿ ꓢꓲꓽ ꓫꓬ ꓢꓴ ꓮ-ꓠꓯ-ꓢꓲ-ꓬꓴ ꓠꓬ ꓣꓳ-ꓟ ꓡꓳ ꓒꓱ ꓗꓪ ꓔꓬ ꓟ ꓕꓲ ꓙꓵꓹ ꓗꓪ ꓣꓳ-ꓟ ꓢꓲꓽ ꓒ ꓐꓴ ꓡꓰ ꓣꓴ ꓟꓶ ꓡꓰ ꓢꓲ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓫꓸ ꓟꓴ ꓫꓸ ꓚꓰ ꓬꓰ ꓢꓲ ꓢꓰꓼ ꓢꓲ ꓠꓬꓲ ꓡ ꓟ ꓜ ꓖꓶ ꓗꓷ ꓟ ꓥ ꓡꓳ꓿ ꓖꓳ ꓕꓲ ꓙꓵꓹ ꓗꓪ ꓢꓲꓽ ꓫꓬ ꓢꓴ ꓮ-ꓠꓯ-ꓢꓲ-ꓬꓴ ꓔꓯ ꓥ ꓟꓲ ꓣꓴ ꓟꓶ ꓡꓰ ꓢꓲ ꓐꓱ ꓓꓳꓽ ꓕꓴ ꓦꓲ ꓗꓪ ꓗꓷ ꓗꓷ ꓟ ꓥ ꓡꓳ꓿ ꓢꓲꓽ ꓫꓬ ꓢꓴ ꓮ-ꓠꓯ-ꓢꓲ-ꓬꓴ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓮꓽ ꓟꓬꓹ ꓔꓯ ꓣꓴ ꓟꓶ ꓡꓰ ꓢꓲ ꓠꓬꓲ ꓐꓱ ꓓꓳꓽ ꓕꓴ ꓦꓲ ꓗꓪ ꓗꓷ ꓗꓷ ꓟ ꓥ ꓡꓳ꓿ ꓢꓲꓽ ꓫꓬ ꓢꓴ ꓮ-ꓠꓯ-ꓢꓲ-ꓬꓴ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓕꓲ ꓪꓽ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓢꓲꓽ ꓫꓬ ꓢꓴ ꓮ-ꓠꓯ-ꓢꓲ-ꓬꓴ ꓔꓯ ꓐꓱ ꓓꓳꓽ ꓕꓴ ꓦꓲ ꓗꓪ ꓐꓰ ꓡꓲꓹ ꓙꓰ ꓠꓹ ꓟ ꓐꓱ ꓶ ꓮꓽ ꓟꓬꓹ ꓛꓲ ꓢꓯꓼ ꓕꓴ ꓥ ꓟꓲ ꓣꓳ-ꓟ ꓢꓲꓽ ꓒ ꓐꓴ ꓠꓬ ꓟꓽ ꓠ ꓡꓳ꓿ ꓢꓲꓽ ꓫꓬ ꓢꓴ ꓮ-ꓠꓯ-ꓢꓲ-ꓬꓴ ꓡꓰ ꓙꓲ-ꓢꓴ ꓢꓲ ꓤ ꓐꓴ ꓔꓯ ꓐꓯ ꓖꓶˍ ꓟ ꓫꓸ ꓪ ꓘꓶꓽ ꓠꓬ ꓬꓲꓼ ꓤ ꓠꓬꓲ ꓤ ꓐꓴ ꓥꓪ ꓔꓯ ꓐꓱ ꓓꓳꓽ ꓕꓴ ꓦꓲ ꓗꓪ ꓗꓷ ꓢꓲ ꓠꓬꓲ ꓡ ꓟ ꓜ ꓖꓶ ꓗꓷ ꓟ ꓠꓬ ꓪꓴ-ꓢ ꓐꓰ ꓔꓬ ꓠꓹ ꓟ ꓐꓱ ꓶ ꓥ ꓡꓳ꓿ ꓟꓲ ꓠꓯ ꓗꓪ ꓙꓳˍ ꓟ ꓥꓪ ꓧꓪꓽ ꓗꓳ ꓓꓱꓽ ꓔꓯ ꓡ ꓟ ꓡꓰ ꓜꓽ ꓗꓷ ꓟ ꓠꓬ ꓪꓴ-ꓢ ꓟꓲꓽ ꓙꓬ ꓗꓪ ꓟꓬꓹ ꓛꓲ ꓙꓲˍ ꓟ ꓜꓽ ꓪꓴꓻ ꓡꓳꓸ ꓪ ꓡꓰ ꓐꓰ ꓗꓸ ꓡꓳ ꓐꓰ ꓙꓲ-ꓢꓴ ꓢꓲ ꓤ ꓐꓴ ꓔꓯ ꓐꓯ ꓖꓶˍ ꓟ ꓥ ꓡꓳ꓿ ꓢꓲꓽ ꓫꓬ ꓢꓴ ꓮ-ꓠꓯ-ꓢꓲ-ꓬꓴ ꓠꓬ ꓮꓽ ꓟꓬꓹ ꓛꓲ ꓢꓯꓼ ꓕꓴ ꓢꓲ ꓪꓴ-ꓢ ꓐꓯ ꓘꓶꓽ ꓶꓼ ꓓꓳ ꓫꓵꓹ ꓓꓳ ꓔꓯ ꓬꓲ ꓫꓵꓻˍ ꓟ ꓕꓲ ꓙꓵꓹ ꓗꓪ ꓛꓲ ꓚ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓮ-ꓠꓯ-ꓢꓲ-ꓬꓴ ꓐꓰ ꓙꓲ-ꓢꓴ ꓢꓲ ꓤ ꓮꓽ ꓟꓬꓹ ꓔꓯ ꓣꓳ-ꓟ ꓢꓲꓽ ꓒ ꓐꓴ ꓠꓬ ꓡ ꓟ ꓜ ꓖꓶ ꓤ ꓢꓲ ꓠꓬꓲ ꓙꓲ-ꓢꓴ ꓢꓲ ꓤ ꓐꓴ ꓮꓽ ꓟꓬꓹ ꓣꓳ ꓥ ꓟꓲ ꓫꓵꓻˍ ꓟ ꓥ ꓡꓳ꓿ ꓣꓳ-ꓟ ꓢꓲꓽ ꓒ ꓐꓴ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓫꓸ ꓟꓴ ꓫꓸ ꓚꓰ ꓬꓰ ꓢꓲ ꓠꓬꓲ ꓢꓰꓼ ꓗꓷ ꓢꓲ ꓡ ꓟ ꓜ ꓖꓶ ꓤ ꓟ ꓥ ꓡꓳ꓿ ꓖꓳ ꓟ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓙꓵꓻ ꓠꓲꓹ ꓚꓱꓹ ꓔꓯ ꓟꓽ ꓦ ꓡꓱ ꓟꓽ ꓛꓳ ꓫꓱꓽ ꓠꓹ ꓟ ꓖꓳ ꓡꓱ ꓥ ꓟꓲ ꓢꓲ ꓒꓽ ꓬꓰ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓣꓳ-ꓟ ꓢꓲ ꓒꓽ ꓐꓴ ꓡꓰ ꓮꓽ ꓟꓬꓹ ꓛꓲ ꓫꓸ ꓟꓴ ꓫꓸ ꓛꓲ ꓬꓰ ꓥ ꓟꓲ ꓟꓽ ꓙꓳ ꓙꓳ ꓢꓲ ꓒꓽ ꓬꓰ-ꓢꓴ ꓙꓲ-ꓢꓴ ꓡꓰ ꓔꓶ ꓔ ꓟ ꓙꓵꓻ ꓠꓲꓹ ꓚꓱꓹ ꓔꓯ ꓘꓳ ꓣꓴˍ ꓟ ꓥ ꓡꓳ꓿ ꓗꓸ ꓠꓯꓸ ꓠꓬ ꓙꓲ-ꓢꓴ ꓢꓲ ꓤ ꓐꓴ ꓠꓬ ꓮꓽ ꓟꓬꓹ ꓛꓲ ꓟꓬꓽ ꓡ ꓟ ꓥ ꓡꓳ꓿ ꓢꓲ ꓫꓬ ꓢꓴ ꓮꓽ ꓠꓯꓹ ꓢꓴ ꓐꓲ ꓙꓲ-ꓢꓴ ꓢꓲ ꓤ ꓐꓴ ꓔꓯ ꓔꓲ ꓞꓲꓼ ꓡ ꓟ ꓡꓰ ꓤ ꓔꓳ ꓗꓸ ꓠꓬ ꓬꓲ ꓪꓽ ꓪꓴꓽ ꓔꓳ ꓔꓯ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓡꓰ ꓣꓴ ꓢꓲ ꓠꓬꓲ ꓡꓯꓼ ꓜꓳ ꓗꓪ ꓔꓴ ꓖꓶˍ ꓟ ꓥ ꓡꓳ꓿ ꓢꓲ ꓫꓬ ꓢꓴ ꓮꓽ ꓠꓯꓹ ꓢꓴ ꓢꓲ ꓠꓬ ꓢꓲ ꓒꓽ ꓬꓰ-ꓢꓴ ꓙꓲ-ꓢꓴ ꓔꓯ ꓦ ꓡꓱˍ ꓟ ꓪꓴꓸ ꓠꓬꓲ ꓡ ꓟ ꓜꓽ ꓖꓶ ꓜꓽ ꓗꓷˍ ꓟ ꓡꓱ ꓚꓱꓹ ꓑꓶꓸ ꓓꓴ ꓠꓲ ꓢꓰꓼ ꓟꓶ ꓡꓰ ꓢꓴ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿ ꓕꓱ ꓕꓲ ꓑꓹ ꓗꓪ ꓠꓬ ꓟꓴꓽ ꓖꓳ ꓡꓰ ꓫꓴ ꓒꓴ ꓖꓶ ꓓꓴ ꓬꓲ ꓙꓵ ꓥ ꓡꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓐꓲ ꓟꓴꓽ ꓖꓪ ꓖꓪ ꓒ ꓓꓽ ꓮꓸ ꓞꓲ ꓗꓪ ꓐꓰ ꓖꓪ ꓔ ꓟ ꓥꓪꓸ ꓠꓴꓽ ꓪꓴ-ꓢ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓴ ꓓꓴ ꓬꓲꓼ ꓡꓯ ꓮꓽ ꓙꓵ ꓢꓴ ꓧꓪꓸ ꓧꓪ ꓔꓬ꓿ ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵ ꓠꓲꓹ ꓢꓲ ꓒꓽ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓔꓯ